ꓮ ꓬꓲ ꓕꓲ ꓗꓹ ꓐꓰ ꓟ ꓠꓬꓲ ꓔ ꓠꓬꓲ ꓔ ꓟꓶꓽ ꓘꓶꓽ ꓝꓲꓸ ꓥ ꓣꓳ ꓦ ꓡꓱ ꓢꓴ ꓟ ꓑꓶꓸ ꓓꓴ ꓣꓳ ꓪꓴ-ꓢ ꓔꓯ ꓗꓷ ꓕꓯ ꓶꓼ ꓓꓰꓽ ꓓꓴ ꓬꓰ ꓡꓯ ꓥ꓿ ꓮ ꓣꓳ ꓕꓲ ꓦꓲ ꓠꓬ ꓦ ꓡꓱ ꓢꓴ ꓥ ꓑꓶꓸ ꓓꓴ ꓣꓳ ꓟꓸ ꓟꓲ ꓕꓲ ꓝꓲꓸ ꓧꓪ ꓐꓱ ꓓꓴ ꓬꓰ ꓡꓯ ꓥ꓿ ꓟꓸ ꓟꓲ ꓕꓳ ꓠꓬ ꓬꓳ-ꓦ ꓕꓳ 3 ꓕꓱ 16 ꓝꓲꓸ ꓮꓽ ꓙꓵ ꓢꓴ ꓕꓲ ꓡꓯ ꓐꓱ ꓡꓯ ꓡ꓿ ꓮ ꓟ ꓥ ꓟꓲ ꓬꓲ ꓔꓯ ꓙꓬ ꓠꓬ ꓟꓽ ꓟꓶꓽ ꓬꓰ ꓢꓲ ꓕꓲ ꓞꓲꓼ ꓕꓲ ꓑ ꓟ ꓫꓬꓼ ꓟꓬ ꓟꓶ ꓠꓹ ꓟ ꓪꓴ-ꓢ ꓠꓬ ꓬꓲ ꓤ ꓔꓲ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓵˍ ꓡꓳ꓿ ꓟꓸ ꓟꓲ ꓕꓲ ꓟ ꓠꓬ ꓣꓳ ꓔꓯ ꓥ ꓕꓲ ꓡꓯ ꓘꓶꓸ ꓠꓲꓹ ꓠꓵˍ ꓐꓴ ꓟ ꓥ ꓕꓯ ꓣꓳ ꓪꓽ ꓕꓲ ꓟ ꓘꓴ ꓓꓴ ꓬꓰ ꓡꓯ ꓥ꓿ ꓪ ꓪꓽ ꓪꓴ-ꓢ ꓔꓯ ꓢꓲ ꓟꓳ ꓠꓲꓹ ꓟꓶ ꓘꓶꓽ ꓠꓴ ꓥꓪ ꓕꓲ ꓠꓯꓸꓼ ꓗꓪ ꓠꓴ ꓥꓪ ꓔꓯ ꓬꓲꓼ ꓤ ꓠꓬꓲ ꓐꓳ ꓟꓽ ꓢꓳ ꓕꓲ ꓕꓲ ꓠꓴ ꓧꓳꓽ ꓗꓪ ꓬꓰ ꓘꓶꓸ ꓢꓸ ꓟꓳ ꓪꓴ-ꓢ ꓠꓲꓹ ꓟꓶ ꓘꓶꓽ ꓥ ꓟꓲ ꓬꓰ ꓫꓵꓽ ꓟꓽ ꓬꓰ ꓗꓷ ꓕꓯ ꓠꓴ ꓔꓯ ꓓꓰꓽ ꓥꓳ꓿ ꓥꓪ ꓠꓲꓹ ꓔ ꓥ ꓟꓲ ꓙꓰ ꓔꓯ ꓓꓰꓽ ꓥꓳ꓿ ꓪꓴ-ꓢ ꓙꓰ ꓔꓯ ꓙꓰ ꓖꓶ ꓬꓰ-ꓢꓴ ꓟꓲ ꓗꓪ ꓝꓲ ꓓꓰꓽ ꓥꓳ꓿ ꓕꓲ ꓒꓬꓱꓽ ꓝꓲ ꓮ ꓟꓬꓽ ꓠꓴ ꓗꓴ ꓓꓵꓽ ꓢꓲ ꓮ ꓔ ꓓꓻ ꓥ꓿ ꓕꓽ ꓐꓯ ꓩꓴ ꓥ ꓠ ꓠꓹ ꓟꓸ ꓠꓴ ꓮ ꓟꓬꓽ ꓔꓲ ꓔꓲ ꓬꓰ ꓗꓪ ꓠꓹ ꓟꓬꓽ ꓥꓪ ꓐꓯ ꓕꓲ ꓗꓷ ꓟ ꓠꓹ ꓠꓹ ꓔꓲ ꓟꓸ ꓗꓪ꓿ ꓮ ꓟꓬꓽ ꓔ ꓬꓰ꓿ ꓠꓴ ꓪꓽ ꓘꓶ ꓝꓲ ꓠꓴ ꓫꓬꓽ ꓫꓬꓽ ꓟꓽ ꓡ ꓐꓯ ꓬꓲ ꓕꓲ ꓐꓯ ꓠꓯ꓿ ꓥꓪ ꓞꓲ ꓐꓯ ꓙꓳ ꓥꓪ ꓕꓲ ꓕꓱ ꓗ ꓐꓰ ꓕꓲ ꓖꓪ ꓡ꓿ ꓫꓵꓽ ꓟꓽ ꓘꓳ ꓟꓲ ꓠꓬꓲ ꓔ ꓢꓲ ꓠꓯ ꓠꓯ ꓔ ꓡ ꓕꓳ ꓢꓲ꓿ ꓮ ꓟ ꓥꓪ ꓙꓳ꓿ ꓠꓴ ꓪꓽ ꓠꓬ ꓠꓯꓼ ꓠꓯꓼ ꓐꓯ ꓡ ꓥ꓿ ꓠꓽ ꓟ ꓠꓹ ꓟꓲ ꓕꓲ ꓟꓶ ꓟꓽ ꓔꓴ ꓟ ꓫꓵꓽ ꓬꓰ ꓟꓽ ꓢꓲ ꓗꓪ ꓕꓲ ꓙꓰ ꓬꓰ ꓔ ꓗꓪ꓿ ꓮ ꓟꓬ ꓕꓳ ꓪꓽ ꓢꓴ ꓬꓰ ꓓꓳ ꓥ ꓠꓴ ꓬꓲ ꓧꓹ ꓬꓰ꓿ ꓮ ꓟ ꓥꓪ ꓬꓲ ꓝꓲ ꓫꓬꓹ ꓙꓰ ꓛꓲ ꓟ꓿ ꓕꓲ ꓗꓷ ꓕꓲ ꓗꓷ ꓡ ꓫꓬꓹ ꓬꓲ ꓝꓲ ꓫꓬꓹ ꓝꓲ ꓟꓽ ꓥ ꓡ ꓟꓴ ꓢ꓿ ꓠꓴ ꓕꓳ ꓢꓴ ꓬꓲ ꓗꓷ ꓟ ꓠꓯꓸ ꓙꓳ ꓞꓳ ꓑ ꓧꓪ ꓬꓰ ꓦ ꓟ ꓬꓰ ꓠꓴ꓿ ꓤ ꓟꓶ ꓠꓬ ꓔꓯ ꓬꓰ ꓐꓲ ꓪꓴꓸ ꓠꓯ꓿ ꓕꓳ ꓢꓴ ꓝꓮꓲ ꓬꓲ ꓝꓲ ꓕꓲ ꓗꓷ ꓕꓽ ꓫꓬꓹ ꓟ ꓔꓲ ꓔꓲ ꓐꓲ ꓬꓰ ꓓꓳ ꓡ ꓢꓴ ꓦꓲ ꓬꓰ ꓬꓲ ꓝꓲ ꓟꓽ ꓫꓬꓹ ꓡ ꓢꓴ꓿ ꓡꓳ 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 ꓫꓬꓹ ꓓꓳ ꓡꓳ꓿ ꓮ ꓟꓲ ꓕꓲ ꓪꓽ ꓙꓳ ꓡꓰ ꓬꓲ ꓟꓽ ꓠꓹ ꓥ꓿ ꓮ ꓠꓹ ꓟ ꓧꓪ ꓐꓹ ꓓꓯ ꓫꓬꓹ ꓗꓪ ꓠꓴ ꓗꓷ ꓐꓰ ꓓꓰꓽ ꓫꓬꓹ ꓡ꓿ ꓮ ꓬꓲ ꓐꓽ ꓠꓲꓹ ꓫꓵ ꓠꓴ꓿ ꓥꓪ ꓢꓲ ꓐꓽ ꓖꓶ ꓡ ꓓꓳ꓿ ꓥꓪ ꓐꓽ ꓔꓯ ꓓꓳ ꓪ꓿ ꓥꓪ ꓐꓽ ꓟꓬ ꓕꓲ ꓐꓽ ꓖꓶ ꓥꓪ ꓙꓰ ꓠꓬ꓿ ꓥꓪ ꓚꓳ ꓢꓴ ꓪ ꓠꓴ ꓒꓴ ꓐꓽ ꓔꓯ ꓤ ꓗꓴ ꓡꓯ ꓐꓬ ꓟꓶ ꓤ ꓬꓰ ꓟ ꓠꓴ꓿ ꓮ ꓟ ꓥꓪ ꓫꓬ ꓢꓴ ꓥ ꓢꓲ ꓞꓳ ꓢꓴ ꓟ ꓕꓳ ꓢꓴ ꓡ ꓕꓽ ꓟꓲ ꓞꓳ ꓑ ꓬꓲ ꓗꓷ ꓐꓰ ꓟ ꓕꓽ ꓬꓲ ꓐꓯ ꓐꓯ ꓤ ꓠꓬ ꓥꓳ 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 ꓙꓬ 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 ꓥꓪ ꓟꓲ ꓕꓳ ꓗꓹ ꓢꓴ ꓥ꓿ ꓠꓲꓹ ꓟꓬ ꓦꓴ ꓦꓬꓼ ꓡꓰ ꓟ ꓗꓷ ꓐꓰ ꓓꓴ ꓠꓴ ꓢꓲ ꓤ ꓟꓶ ꓡꓯ ꓐꓴ ꓟ ꓡꓯ꓿ ꓮ ꓒꓬꓱ ꓟꓬ ꓐꓬ ꓜꓴ ꓟ ꓑꓯ ꓟ ꓠꓴ ꓤ ꓟꓶ ꓡꓯ ꓚꓳ ꓙ ꓔ ꓡꓳ꓿ ꓢꓲ ꓣꓳ ꓢꓲ ꓗꓴ ꓟ ꓓ ꓡꓰ ꓪ ꓟ ꓢꓲ ꓓꓴ ꓥ ꓟ ꓢꓲ ꓟꓴ ꓟ ꓗꓷ ꓢ ꓗꓪ ꓫꓱ ꓗꓷ ꓡꓰ ꓕꓲ ꓙ ꓕꓲ ꓡꓳ꓿ ꓮ ꓡꓲ ꓪ ꓟ ꓗꓷ ꓐꓰ ꓓꓴ ꓠꓽ ꓠꓲꓹ ꓟꓬ ꓥ ꓚꓬ ꓮ ꓡꓲ ꓪ ꓟ ꓗꓷ ꓐꓰ ꓓꓴ ꓕꓲ ꓞꓳ ꓕꓲ ꓚꓬꓴ ꓢꓴ ꓪ ꓓꓴ ꓠꓬ ꓢꓲ ꓡꓲ ꓪ ꓬꓰ ꓡꓲ ꓥ ꓮ ꓡꓳ꓿ ꓠꓴ ꓪ ꓔ ꓗꓴ ꓫꓬꓹ ꓧꓹ ꓟ ꓫꓴ ꓠꓴ꓿ ꓟꓯꓼ ꓮ ꓗꓴ ꓚꓬꓴ ꓡꓰ ꓠꓯ ꓟꓯꓼ ꓪ ꓔ ꓚꓬꓴ ꓔ ꓚꓬꓴ ꓬꓲ ꓕꓳ ꓮ ꓗꓴ ꓗꓪ ꓕꓳ ꓗꓴ ꓗꓪ꓿ ꓡꓳ ꓢꓴ ꓟꓲ ꓢꓴ ꓓꓳ ꓔꓶ ꓕꓯ ꓓꓳ꓿ ꓚꓲ ꓒꓯꓹ ꓟ ꓡꓰ ꓐꓹ ꓮ ꓡꓲ ꓗꓷ ꓡ꓿ ꓮ ꓫꓵ ꓟ ꓗꓴ ꓟ ꓔ ꓠꓬꓲ ꓠꓴ ꓮ ꓗꓴ ꓬꓲ ꓛꓳ ꓡ ꓡꓯ ꓮ ꓡꓲ ꓗꓷ ꓡ ꓔꓬ꓿ ꓮ ꓠꓴ ꓕꓳ ꓟ ꓮ ꓡꓳ ꓢꓴ ꓙ ꓥ ꓠꓴ ꓕꓳ ꓢꓴ ꓟ꓿ ꓖꓳ ꓖꓳ ꓫꓬ ꓪꓴꓸ ꓬꓲ ꓡ ꓔ ꓕꓲ ꓗꓪ ꓟꓳ ꓚꓳ ꓡ ꓥꓳ ꓔ ꓗꓷ ꓗꓷ ꓐꓲ ꓡ ꓡ ꓪꓰ꓿ ꓮ ꓫꓬ ꓠꓴ ꓫꓵ ꓫꓵ ꓐꓬ ꓡꓰ ꓗꓪ ꓟꓳ ꓚꓳ ꓡ ꓥꓳ ꓔ ꓕꓲ ꓗꓷ ꓡ ꓟ꓿ ꓬꓲ ꓢꓴ ꓤ ꓖꓴ ꓡꓯ ꓟ ꓟ ꓗꓪ ꓪ ꓛꓲ ꓗꓪ ꓫꓬ ꓥꓳ꓿ ꓮ ꓕꓯ ꓮ ꓡꓲ ꓬꓲ ꓛꓳ ꓗꓴ ꓠ ꓗꓴ ꓥꓳ ꓮ ꓡꓲ ꓥ ꓡꓲ ꓐꓯ ꓬꓰ ꓮ ꓟ ꓗꓴ ꓛꓳ ꓗꓪ ꓐꓯ ꓟ ꓢꓲ ꓥꓪ ꓠꓴ ꓟ ꓢꓲ ꓥꓪ ꓡꓰ ꓚꓰ ꓢꓲ ꓐꓴ ꓥꓳ꓿ ꓮ ꓡꓲ ꓠꓴ ꓟꓬꓱ ꓡꓰ ꓐꓯ꓿ ꓥꓪ ꓬꓲ ꓟꓬꓱ ꓠꓬ ꓮ ꓟꓲ ꓐꓯ ꓥꓳ꓿ ꓮ ꓟꓲ ꓮ ꓟꓲ ꓥ ꓔꓶ ꓟ꓿ ꓟ ꓔꓯ ꓡꓰ ꓐꓯ ꓙ ꓪ꓿ ꓮ ꓓꓴ ꓗꓪ ꓠꓯ ꓡ ꓬꓰ꓿ ꓪꓴꓸ ꓬꓰ ꓑꓰ ꓦ ꓔ ꓐ ꓠꓯ ꓟ꓿ ꓟ ꓑꓰ ꓦꓲ ꓔꓲ ꓕꓲ ꓖꓳ ꓞꓹ ꓦꓲ꓿ ꓮ ꓡꓳ ꓔꓲ ꓖꓳ ꓞꓹ ꓓꓴ ꓐꓹ ꓐꓹ ꓢꓳ꓿ ꓤ ꓗꓪ ꓗꓷ ꓫꓬ ꓫꓵ ꓗꓴ꓿ ꓮ ꓗꓴ ꓟꓬ꓿ ꓮ ꓗꓴ ꓟꓬ ꓡꓴ ꓐꓬ ꓐꓯ ꓡꓯ꓿ ꓮ ꓗꓴ ꓡꓯ ꓥꓪ ꓗꓪ ꓮ ꓗꓴ ꓔꓯ ꓞꓹ ꓠꓬ ꓮ ꓡꓴ ꓐꓬ ꓗꓪ ꓥ꓿ ꓖꓶ ꓤ ꓟꓶ ꓡꓯ ꓐꓴ ꓟ ꓡꓴ ꓗꓪ ꓘꓪ ꓡꓯ꓿ ꓒꓴ ꓠꓽ ꓮ ꓗꓳ ꓡꓯ꓿ ꓡ ꓛꓳ ꓐꓬ ꓜꓲ ꓟꓯꓸ ꓟꓲ ꓕꓲ ꓟꓬ ꓠꓽ ꓟꓯꓸ꓿ ꓦꓴ ꓬꓰ ꓑꓰꓺ ꓪ ꓑꓰꓺ ꓥ꓾ ꓠꓴ ꓦꓴ ꓬꓰ ꓡꓰ ꓦꓲ ꓟ ꓥ ꓡꓳ꓿ ꓮ ꓗꓷ ꓶ ꓟꓶ ꓖꓳ ꓫꓬ ꓦꓲ ꓟ ꓥꓳ꓿ ꓮ ꓖꓳ ꓫꓬ ꓦꓲ ꓟ ꓥꓳ꓿ ꓮ ꓑꓰꓺ ꓦ ꓓꓻ ꓡ ꓓꓰ ꓫꓬ꓿ ꓮ ꓡꓳ ꓮ ꓠꓬꓲ ꓟ ꓗꓷ ꓢ ꓪꓯ꓿ ꓮ ꓔꓯ ꓠꓴ ꓟꓯꓸ ꓙꓬ ꓥ ꓚ ꓘꓴ ꓟ ꓟꓳ ꓡꓯ ꓐꓯ ꓮ ꓗꓳ ꓑꓱ ꓡꓰ꓿ ꓮ ꓔꓯ ꓕꓳ ꓬꓲ ꓐꓳ ꓔꓲ ꓗꓷ ꓡ ꓟ ꓮ ꓔ ꓮ ꓗꓳ ꓕꓳ ꓡ ꓪ ꓡꓯ꓿ ꓮ ꓙꓬ ꓥ꓿ ꓮ ꓕꓳ ꓫꓬ ꓟꓯꓻ ꓠꓹ ꓟ ꓡꓳ ꓗꓸ ꓞꓲ ꓟ ꓙꓳ ꓡ꓿ ꓞꓲ ꓟ ꓙꓳ ꓙꓳ ꓥ꓿ ꓮ ꓞꓲ ꓟ ꓙꓳ ꓦ ꓠꓯꓸ ꓟ ꓔꓲ ꓕꓳ ꓢ ꓟ ꓬꓰ ꓠꓯ ꓔꓲ ꓫꓵ꓿ ꓓꓴ ꓪꓰ ꓓꓽ ꓥ ꓥꓪ ꓘꓴ ꓟ ꓕꓳ ꓥꓳ ꓡꓰ ꓐꓯ꓿ ꓕꓳ ꓢꓴ ꓪꓰ ꓠꓯ ꓥꓪ ꓮ ꓟꓯꓸ ꓗꓷ ꓗꓷ ꓢꓴ ꓟ ꓡ ꓙꓳ ꓗꓷ ꓗꓷ ꓣꓳ ꓟ ꓗꓷ ꓗꓷ ꓡ ꓟꓯꓸ꓿ ꓐꓯ ꓐꓯ ꓮ ꓡꓲ ꓮ ꓙꓬ ꓕꓲ ꓪꓽ ꓐꓰ ꓔꓲ ꓖꓳ ꓟ ꓪꓽ ꓙ ꓪꓽ ꓔꓴ ꓙꓬ ꓕꓲ ꓪꓽ ꓟꓯꓸ ꓑꓮꓲ ꓡ ꓚ꓿ ꓠꓹ ꓟ ꓠꓹ ꓟꓲ ꓪ ꓡꓰ ꓥ ꓕꓱ ꓤꓲ ꓟꓽ ꓡ ꓟ ꓕꓲ ꓕꓳ ꓕꓲ ꓮ ꓡꓳ ꓫꓵꓽ ꓙꓰ ꓫꓵꓽ ꓦꓬꓼ ꓟꓳꓸ ꓙꓳ ꓡ꓿ ꓮ ꓡꓳ ꓮ ꓧꓶꓽ ꓧꓶꓽ ꓡ ꓟꓲ ꓬꓰ ꓗꓷ ꓠꓬꓲ ꓪꓴꓽ ꓡꓳ ꓟꓽ ꓒꓲ ꓡ꓿ ꓡ ꓕꓲ ꓟ ꓢꓯꓼ ꓬꓰ ꓥꓪ꓿ ꓮ ꓡꓳ ꓮ ꓡꓲ ꓗꓷ ꓠꓲ ꓘꓶꓽ ꓕꓳ ꓢꓳ ꓟ ꓕꓲ ꓗꓷ ꓡ ꓟꓶ ꓫꓵ ꓪ ꓮ ꓡꓲ ꓗꓷ ꓡꓰ꓿ ꓪꓴꓸ ꓠꓴ ꓗꓴꓸ ꓟ ꓬꓲ ꓡꓯꓼ ꓠꓬ ꓕꓳ ꓫꓬꓹ ꓙꓰ ꓳ ꓟꓶ ꓢ ꓡꓰ ꓪꓴꓽ ꓧꓶ ꓟ ꓓꓳ ꓪ ꓪꓴꓸ ꓟꓶ ꓟ ꓓꓳ ꓡꓰ ꓪ ꓥ ꓟꓽ ꓢꓲ꓿ ꓗꓷ ꓫꓵ ꓓꓽ ꓪ ꓟꓲ ꓠꓯ꓿ ꓮ ꓕꓯ ꓠꓹ ꓟ ꓗꓷ ꓫꓵ ꓓꓽ ꓟ ꓬꓲ ꓟꓽ ꓢꓲ ꓡꓰ ꓐꓲ ꓞꓲ ꓡꓰ ꓗꓹ ꓥ꓿ ꓮ ꓞꓲ ꓞꓲ ꓥꓳ꓿ ꓕꓽ ꓐꓯ ꓗꓷ ꓥ ꓮ ꓐ ꓡꓯ꓿ ꓮ ꓕꓯ ꓠꓬ ꓮ ꓟꓲ ꓪ ꓗꓴ ꓓꓲ ꓢꓲ ꓬꓰ꓿ ꓗꓴ ꓓꓲ ꓢꓲ ꓕꓽ ꓚ ꓚ ꓡ ꓥ꓿ ꓠꓲꓹ ꓟꓲ ꓪ ꓤ ꓖꓴ ꓡꓯ ꓕꓲ ꓟ ꓟꓳ ꓟ ꓳ ꓒꓲ ꓟꓬ ꓐꓲ ꓢ ꓪ ꓟ ꓠꓲ ꓥ꓿ ꓕꓲ ꓟꓶ ꓤꓲ ꓟꓽ ꓕꓳ ꓩꓴ ꓡ ꓬꓲ ꓔꓴ ꓠꓬ ꓮ ꓥꓪ ꓗꓷ ꓫꓱ ꓫꓱ ꓥꓳ ꓕꓲ ꓪꓽ ꓟ ꓠꓬ ꓢꓲ ꓳ ꓕꓲ ꓟꓶ ꓩꓴ ꓥꓪ꓿ ꓮ ꓞꓲ ꓛꓲ ꓐꓯ ꓐꓯ ꓟ ꓫꓱ ꓫꓱ ꓖꓳ ꓥꓪ ꓢꓲ ꓠꓬ ꓟꓽ ꓜꓴ ꓗꓳ ꓟꓳ ꓟꓽ ꓟꓳ ꓪꓰ꓿ ꓪ ꓟ ꓛꓲ ꓩꓴ ꓡ ꓥ ꓥꓪ꓿ ꓦ-ꓡꓳ꓿ ꓦ-ꓡꓳ꓿ ꓪ ꓢꓳ ꓪ ꓑꓯ꓿ ꓮ ꓟ ꓥ꓿ ꓮ ꓫꓬ ꓠꓴ ꓮ ꓗꓳ ꓮ ꓡꓳ ꓑꓬ ꓝꓲ ꓟꓶ ꓦꓴ꓿ ꓮ ꓝꓲ ꓟꓳ ꓝꓲ ꓟꓳ꓿ ꓠ ꓗꓹ ꓡꓯꓼ ꓡꓯꓼ ꓟ ꓥꓳ꓿ ꓮ ꓡꓳ ꓮ ꓟꓬ ꓮ ꓗꓳ ꓠꓽ ꓦꓴ ꓟꓽ ꓡꓱ ꓠꓴ ꓮ ꓗꓳ ꓠꓽ ꓦꓴ ꓮ ꓪꓴꓸ ꓓꓵ ꓡꓰ ꓙꓰ ꓢꓲ ꓠꓽ꓿ ꓳ ꓠꓽ ꓦꓴ ꓟꓽ ꓡꓱ ꓕꓲ ꓠꓬꓲ ꓟꓳ꓿ ꓮ ꓡꓳ ꓮ ꓠꓴ ꓟꓬ ꓢꓲ ꓗꓷ ꓕꓯ ꓪꓯ꓿ ꓪ ꓟꓬ ꓢꓲ ꓕꓯ ꓢꓲ ꓐꓯ ꓐꓯ ꓐꓲ ꓬꓰ ꓐꓯ ꓡꓯ꓿ ꓮ ꓡꓲ ꓓꓴ ꓟꓽ ꓢꓲ ꓡꓳ ꓟꓯ ꓮ ꓠꓯ ꓐꓰ ꓑꓳ ꓕꓲ ꓚꓳ ꓟꓳ ꓧꓶ ꓫꓵ ꓙ ꓡꓳ꓿ ꓥꓳ꓿ ꓑꓳ ꓙꓲ ꓙꓲ ꓕꓳ ꓩ ꓡ ꓠꓬꓲ ꓫꓵ ꓟ ꓡꓰ ꓮ ꓓ ꓗꓷ ꓒꓴ ꓖꓴ ꓡꓰ ꓟ ꓬꓲ ꓙꓳ꓿ ꓕꓲ ꓗꓷ ꓫꓵ ꓕꓲ ꓠꓬ ꓕꓽ ꓛꓱ ꓩꓴ ꓡ ꓟ ꓥ꓿ ꓮ ꓡꓲ ꓮ ꓟꓯ ꓠꓯ ꓪ ꓕꓲ ꓐꓯ ꓟ ꓮ ꓗꓴ ꓠꓬꓲ ꓟ ꓗꓹ ꓬꓰ ꓡꓯ꓿ ꓳ ꓥꓳ꓿ ꓥꓳ ꓠꓯ ꓟꓯ ꓮ ꓠꓯ ꓘꓶ ꓠꓬ ꓡꓰ ꓓꓴ ꓟ ꓢ ꓮ ꓗꓴ ꓟꓶ ꓟꓶ ꓡꓳ꓿ ꓟꓽ ꓬꓲ ꓟꓶ ꓪ ꓠꓬ ꓦ ꓐ ꓞꓲ ꓔꓱꓹ ꓠꓬꓲ ꓙ ꓪ ꓗꓪ꓿ ꓫꓴ ꓮ ꓦ ꓐ ꓢꓲ ꓔꓯ ꓠꓬ ꓫꓵ ꓑ ꓣꓳ ꓙꓳ꓿ ꓪ ꓡꓯ ꓡꓯ ꓠꓬꓲ ꓓ ꓐꓯ ꓥꓪ ꓒꓲ ꓟꓬ ꓡꓯ ꓟꓳ ꓦꓴ ꓐꓯ ꓫꓵ꓿ ꓮ ꓡꓳ ꓮ ꓡꓲ ꓐꓯ ꓠꓹ ꓕꓲ ꓘꓶ ꓟ ꓬꓰ꓿ ꓮ ꓞꓲ ꓞꓲ ꓟꓳ ꓫꓵ ꓠꓯ ꓠꓴ ꓒꓲ ꓟꓬ ꓡꓯ ꓕꓲ ꓢ ꓞꓹ꓿ ꓕꓲ ꓢ ꓞꓹ ꓟꓳ ꓠꓬꓲ ꓫꓵ ꓠꓬ ꓥꓪ ꓠꓬꓲ ꓗꓹ ꓐꓰ ꓡ ꓟ꓿ ꓠꓽ ꓦꓬꓼ ꓗꓷ ꓐꓯ ꓠꓽ ꓐ ꓠꓽ ꓟ ꓙꓳ ꓡꓯ ꓔ ꓑꓳ ꓐꓳ ꓑꓱ ꓓꓳ ꓡ ꓫꓬ ꓠꓽ꓿ ꓳ ꓥꓪ ꓠꓴ ꓐ ꓥꓪ ꓠꓴ ꓟ ꓔꓲ ꓗꓷ ꓟ ꓗꓹ ꓪꓴ ꓢꓴ ꓠꓬꓲ ꓟ ꓧꓹ ꓟ ꓫꓳ꓿ ꓮ ꓡꓲ ꓙꓲ ꓢꓲ ꓠꓽ ꓗꓷ ꓧꓶ ꓬꓰ ꓟꓬ ꓔꓯ ꓠꓬꓲ ꓐ ꓬꓰ ꓟ ꓧꓶ ꓠꓬꓲ ꓟ ꓧꓹ ꓠꓽ ꓠꓽ꓿ ꓐꓯ ꓪ꓿ ꓐꓯ ꓪ ꓐꓯ ꓫꓬ ꓐꓯ ꓥ ꓖꓳ ꓟ ꓥꓪ ꓟ ꓔꓳ ꓡ ꓪ꓿ ꓟ ꓔꓳ ꓟ ꓔꓳ ꓟ ꓔꓳ ꓔꓳ ꓠꓽ ꓬꓲ ꓟ꓿ ꓮ ꓔꓳ ꓠꓯ ꓗꓷ ꓗꓷ ꓐꓬ ꓬꓰ꓿ ꓮ ꓗꓪ ꓠꓲ ꓘꓶ ꓥꓪ ꓬꓲ ꓔ ꓢꓳ ꓢ ꓠꓯ ꓥꓪ ꓕꓳ ꓢꓳ ꓙꓳ ꓪꓰ꓿ ꓕꓳ ꓢꓳ ꓙꓳ ꓦ꓿ ꓮ ꓕꓳ ꓥꓪ ꓛꓲ ꓟ ꓛꓲ ꓟꓬ ꓡꓰ ꓐꓯ ꓥꓪ ꓠꓴ ꓐ ꓥꓪ ꓠꓴ ꓟ ꓘꓴ ꓔꓴ ꓠꓬꓲ ꓡ ꓐꓯ ꓥ ꓐ ꓙ ꓡꓰ ꓐꓯ ꓥꓪ ꓕꓳ ꓥ ꓠꓯ꓿ ꓥ ꓠꓬ ꓠꓲ ꓘꓶ ꓮ ꓗꓳ ꓠꓯ ꓧꓳ ꓖ ꓐꓯ ꓐꓯ ꓙꓳ ꓠꓯ꓿ ꓠꓲ ꓘꓶ ꓠꓬ ꓠꓬꓲ ꓙꓲ ꓠꓬꓲ ꓟꓲ ꓫꓵ ꓢꓯꓸ ꓠꓯꓼ ꓘꓶꓸ ꓙꓰ ꓐꓳ꓿ ꓕꓳ ꓢꓯꓸ ꓠꓯꓼ ꓘꓶꓸ ꓙꓰ ꓐꓳ ꓦ꓿ ꓮ ꓡꓲ ꓓꓴ ꓓꓰ ꓫꓵ ꓠꓲꓸ ꓖꓶ ꓞ ꓟꓳꓻ ꓫꓵ ꓡꓯ꓿ ꓠꓲꓸ ꓘꓶꓽ ꓟꓳꓻ ꓫꓵ ꓠꓬ ꓠꓴ ꓖꓳ ꓙ ꓗꓷ ꓘꓶꓽ ꓦꓴ ꓠꓬ ꓙ ꓟ꓿ ꓥꓳ ꓠꓯ ꓠꓸ ꓔ ꓔ ꓘꓰ ꓡ ꓫꓴ ꓡ ꓠꓸ ꓑ ꓟꓳꓻ ꓥ꓿ ꓥꓳ ꓐꓰ ꓠꓬ ꓟꓽ ꓧꓹ ꓪꓰ ꓢꓯꓸ ꓠꓯꓼ ꓠꓬꓲ ꓟꓳꓻ ꓧꓳ ꓥ꓿ ꓬꓲ ꓔꓲ ꓕꓽ ꓛꓱꓽ ꓡꓳ ꓥꓪ ꓚ ꓦꓲ ꓐꓯ꓿ ꓓꓻ ꓡꓯ ꓞꓲ ꓥꓪ ꓬꓲ ꓟꓶ ꓙꓳ ꓠꓲ ꓕꓲ ꓘꓶꓽ ꓙꓳ ꓡꓯ꓿ ꓕꓲ ꓢ ꓘꓴ ꓮ ꓬꓲ ꓔ ꓝꓲ ꓟ ꓑꓰ ꓡꓯ ꓕꓲ ꓢ ꓘꓴ ꓠꓬ꓿ ꓥꓪ ꓢꓯꓸ ꓠꓯꓼ ꓕꓳ ꓢꓳ ꓙꓳ ꓥꓳ ꓘꓴ ꓟ ꓥꓪ ꓕꓳ ꓟ ꓓꓳ ꓪꓯ ꓕꓲ ꓠꓬꓲ ꓡꓰ꓿ ꓕꓲ ꓢ ꓘꓴ ꓦ ꓕꓯ ꓟꓶ ꓟꓶ ꓗꓪ ꓠꓬꓲ ꓢ ꓘꓴ ꓕꓯ ꓟꓶ꓿ ꓕꓯ ꓡꓯ ꓥꓳ ꓥ ꓥꓪ ꓬꓲ ꓟꓶ ꓫꓸ ꓟ ꓓꓳ꓿ ꓬꓲ ꓟꓶ ꓝꓲ ꓟꓶ ꓠꓸ ꓔ ꓟ ꓔꓲ ꓛꓬ ꓠꓴ꓿ ꓔꓲ ꓛꓬ ꓠꓬ ꓟꓶ ꓡꓯ ꓥꓳ ꓐꓯ ꓐꓯ ꓥꓳ꓿ ꓮ ꓗꓷ ꓡ ꓝꓲ ꓐꓬꓱ꓿ ꓮ ꓫꓵ ꓠꓽ ꓢꓳ ꓥ ꓟꓲ ꓢꓲ ꓪꓽ ꓛꓬ ꓟ ꓡꓳ ꓬꓰ ꓟ ꓡꓯ ꓪꓰ ꓫꓬ꓿ ꓠꓬ ꓪꓴꓸ ꓛꓬ ꓟ ꓞꓲ ꓪꓴꓸ ꓫꓵ ꓗꓪ ꓪ ꓥ ꓟꓲ ꓢꓲ ꓞꓳ ꓑ ꓦꓶ ꓐꓲ ꓟꓬ ꓡꓰ ꓐ ꓥꓪ ꓡꓰ ꓬꓲ ꓪ ꓥ ꓟꓲ ꓢꓲ ꓪꓴꓸ ꓓꓴ ꓠꓬ ꓛꓳ ꓠꓸ ꓡꓰ ꓠꓬꓲ ꓪꓴꓸ ꓬꓲ ꓟ ꓦꓶ ꓢ ꓡꓳ꓿ ꓐꓲ ꓟ ꓐꓲ ꓳ ꓡ ꓟ ꓡꓯ ꓟ ꓢꓲ ꓤ ꓖꓴ ꓡꓯ ꓓꓴ ꓠꓬꓲ ꓓꓴ ꓬꓲ ꓪ ꓡ꓿ ꓐꓲ ꓟꓬ ꓓꓴ ꓠꓲ ꓠꓬ ꓡꓰ ꓗꓹ ꓢꓲ ꓠꓬꓲ ꓦꓬꓼ ꓟ ꓓꓴ ꓪꓰ꓿ ꓫꓵ ꓥꓪ ꓓꓴ ꓠꓬꓲ ꓥꓪ ꓓꓴ ꓠꓬꓲ ꓐꓴ꓿ ꓮ ꓟ ꓮ ꓐ ꓮ ꓟ ꓳ꓾ ꓗꓳ ꓡꓳ ꓙꓲ ꓖꓴ ꓠꓲ꓿ ꓟꓳ ꓟ ꓢꓲ ꓚ ꓬꓰ ꓥꓪ ꓙꓳ꓿ ꓠꓹ ꓐ ꓮ ꓟꓲ ꓘꓴ ꓬꓰ ꓟ ꓥ ꓕꓲ ꓓꓰ ꓔꓲ ꓬꓰ꓿ ꓙꓲ ꓬꓰ ꓙꓲ ꓬꓰ꓿ ꓳ ꓮ ꓤ ꓟꓲ ꓟ ꓓ ꓙꓲ ꓳ꓿ ꓮ ꓟꓲ ꓮ ꓔꓲ ꓠꓬ ꓤ ꓟꓲ ꓟ ꓢ ꓤ ꓡ ꓧꓶ ꓧꓪ ꓧꓪ ꓟ ꓬꓰ ꓡ ꓪꓯ꓿ ꓮ ꓡꓳ ꓠꓯ ꓐꓯ ꓠꓬ ꓥꓪ ꓬꓲ ꓓꓰ ꓕꓲ ꓚꓱꓹ ꓗ ꓐꓰ ꓥꓪ ꓬꓲ ꓡꓯ ꓔꓲ ꓠꓬ꓿ ꓮ ꓟ ꓢ ꓬꓲ ꓡ ꓞꓳ ꓥꓳ ꓬꓲ ꓟꓳ ꓗꓳ ꓡꓯ ꓡꓰ ꓗꓷ ꓟ ꓢꓲ꓿ ꓟ ꓢꓲ ꓐꓰ ꓠꓴ ꓧꓹ ꓧꓹ ꓟ ꓟ ꓔ ꓦ ꓠꓴ ꓟꓲ ꓡꓯ꓿ ꓠꓯ ꓡꓯ ꓞꓹ ꓦ ꓐꓯ ꓠꓬ꓿ ꓡꓳ ꓥꓪ ꓕꓽ ꓡꓲ ꓗꓷ ꓤ ꓔꓯ ꓛꓬ ꓥꓪ ꓗꓪ ꓫꓵ ꓗꓪ ꓥꓪ ꓟꓲ ꓔꓯ ꓛꓬ ꓥꓪ ꓡꓲ ꓗꓷ ꓗꓪ ꓫꓵ ꓟ ꓗꓴ꓿ ꓥꓪ ꓤ ꓗꓴ ꓡꓯ ꓬꓲ ꓪꓽ ꓟ ꓦꓴ ꓠꓬ ꓙ ꓟ ꓳ ꓕꓲ ꓟꓶ ꓤ ꓟ ꓡ ꓪ ꓤ ꓟ ꓠꓽ ꓙꓲ ꓓꓯ ꓓꓴ ꓠꓬ ꓳ ꓠꓬꓲ ꓐꓴ ꓢ ꓡꓳ꓿ ꓮ ꓟꓬ ꓟꓳ ꓙꓳ꓿ ꓡꓳ ꓡꓳ ꓠꓯ ꓥꓪ ꓬꓰ ꓔꓲ ꓡ ꓟ ꓡꓳ ꓠꓯ꓿ ꓳ ꓥꓪ ꓤ ꓟꓶ ꓡꓯ ꓖꓳ ꓟ ꓔꓯ ꓪꓰ ꓡ ꓔꓯ ꓣꓱꓽ ꓟꓳ ꓫꓵ ꓡꓰ ꓦꓳ꓿ ꓒ ꓡ ꓪꓰ ꓔꓯ ꓔꓯ ꓪ ꓬꓰ꓿ ꓮ ꓗꓳ ꓔꓳ ꓙꓱ ꓥ꓾ ꓮ ꓗꓳ ꓔꓯ ꓡ ꓒꓲ ꓡꓰ ꓪ ꓝꓲ ꓠ ꓕꓲ ꓞꓲ꓿ ꓕ ꓑꓯ ꓡ ꓠꓴ ꓥꓪ ꓤ ꓟꓶ ꓡꓯ ꓢꓴ ꓑ ꓡ ꓦꓴ ꓠꓬ ꓡ ꓟ ꓠꓬꓲ ꓟ ꓧ ꓡꓯ ꓢꓴ꓿ ꓕꓲ ꓗꓹ ꓧꓪ ꓠꓬꓲ ꓙꓳ ꓚꓪ ꓡꓯ ꓬꓲ ꓡꓲ꓿ ꓳ ꓬꓲ ꓡꓲ ꓥꓪ ꓟ ꓢꓲ ꓥꓪ ꓟ ꓤ ꓟꓶ ꓡꓯ꓿ ꓮ ꓗꓳ ꓔꓳ ꓙꓱ ꓐꓯ ꓥꓳ ꓟꓯꓳ꓿ ꓮ ꓔꓳ ꓮ ꓗꓳ ꓕꓲ ꓟꓲ ꓬꓰ꓿ ꓔꓳ ꓙꓱ ꓐꓯ ꓬꓲ ꓟꓶ ꓡꓰ ꓦ꓿ ꓟꓶ ꓡꓰ ꓟꓶ ꓡꓰ ꓟ ꓟꓴ ꓢꓲ ꓠꓯ ꓓꓻ ꓠꓯ꓿ ꓠꓴ ꓟꓶ ꓡꓰ ꓚꓬ ꓫꓵ ꓟꓶ ꓡꓰ꓾ ꓠꓴ ꓟꓶ ꓡꓰ ꓚꓬ ꓫꓵ ꓟꓶ ꓡꓰ ꓠꓯ꓿ ꓮ ꓕꓯ ꓮ ꓗꓳ ꓐꓯ ꓓꓻ ꓮ ꓗꓷ ꓗꓷ ꓐꓯ ꓥ꓾ ꓮ ꓗꓳ ꓡꓰ ꓔꓯ ꓕꓲ ꓬꓰ꓿ ꓟꓽ ꓙꓲ ꓦꓳ ꓪ ꓔꓯ ꓮ ꓟꓯ ꓗꓷ ꓐꓯ ꓠꓴ ꓠꓲꓹ ꓗꓷ ꓙꓰ ꓐꓯ ꓠꓬ꓿ ꓗꓷ ꓥꓪ ꓟꓯ ꓗꓷ ꓠꓯꓸ ꓕꓲ ꓗꓪ ꓡꓯ ꓠꓴ ꓞꓲ ꓡ ꓟ ꓫꓵ ꓟ ꓗꓴ ꓡ ꓥꓪ꓿ ꓮ ꓡꓳ ꓮ ꓡꓳ꓿ ꓮ ꓕꓲ ꓫꓵ ꓠꓴ ꓗꓳ ꓡꓯ ꓞꓲ ꓟ ꓚꓰ ꓚ ꓬꓰ ꓠꓯ꓿ ꓳ ꓡꓲ ꓢꓴ ꓤ ꓗꓴ ꓡꓯ ꓟ ꓕꓲ ꓗꓷ ꓫꓴ ꓗꓪ ꓟ ꓡꓲ ꓢꓴ ꓤ ꓟꓶ ꓡꓯ ꓮ ꓡꓲ ꓗꓷ ꓡꓰ ꓠꓬꓲ ꓟꓽ ꓠꓱ ꓠꓯ ꓐꓯ ꓡ꓿ ꓟꓽ ꓠꓱ ꓐꓳ ꓮ ꓗꓳ ꓡꓯ ꓑꓲ ꓩꓴ ꓠꓴ ꓤ ꓟꓶ ꓡꓯ ꓟꓯ ꓟꓽ ꓠꓱ ꓐꓳ꓿ ꓳ ꓠꓴ ꓬꓲ ꓫꓬ ꓐꓯ ꓤ ꓡꓰ ꓕꓲ ꓗꓪ ꓠꓬꓲ ꓥꓪ ꓠꓬꓲ ꓟ ꓔꓶ ꓥ꓿ ꓠꓴ ꓢꓲ ꓬꓰ ꓦ꓿ ꓮ ꓡꓳ꓿ ꓮ ꓡꓲ ꓐꓯ ꓠꓹ ꓓꓵ ꓫꓵ ꓠꓴ ꓑꓬ ꓗꓷ ꓥꓪ ꓐꓳ ꓘꓶꓽ ꓟ ꓟꓴ ꓢꓲ ꓣꓱ ꓫꓱ ꓔ ꓠꓯ꓿ ꓮ ꓟꓴ ꓢꓲ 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 ꓙꓲ ꓪꓳ ꓠꓹ ꓠꓹ ꓐꓯ ꓗꓪ ꓔꓶ ꓟ꓿ ꓮ ꓡꓲ ꓬꓰ ꓙꓰ ꓥꓪ꓿ ꓮ ꓡꓲ ꓬꓰ ꓙꓳ ꓠꓹ ꓥ꓿ ꓮ ꓫꓵ ꓥ ꓥꓪ ꓐꓳ ꓫꓵ ꓟꓴ ꓢꓲ ꓔꓴ ꓠꓬ ꓛꓳ ꓠꓹ ꓡꓰ ꓖꓪ ꓡ ꓟ ꓳ ꓔꓲ ꓔꓴ ꓠꓬꓲ ꓟ ꓧꓹ ꓪꓰ ꓥꓪ ꓐꓳ ꓫꓵ ꓟꓴ ꓢꓲ ꓡꓶ ꓬꓰ ꓥ꓿ ꓠꓯ ꓓꓳ ꓠꓯ ꓕꓲ ꓟ ꓬꓰ ꓥꓪ ꓗꓷ ꓡꓯ ꓓꓻ ꓥꓪ꓿ ꓮ ꓳ ꓘꓰ ꓳ ꓘꓰ ꓳ ꓘꓰ ꓡ ꓞꓳ ꓐꓬ꓿ ꓟꓬ ꓠꓴ ꓬꓲ ꓠꓽ ꓦꓳ ꓡꓰ ꓪ ꓟꓴ ꓕꓲ ꓡꓯ ꓒꓰ ꓶ ꓦꓳ꓿ ꓮ ꓡꓲ ꓓꓴ ꓢꓲ ꓠꓲ ꓗꓷ ꓡ ꓧꓳ ꓗꓷ ꓐꓰ ꓓꓴ ꓠꓯ꓿ ꓮ ꓒꓴ ꓐꓹ ꓥꓪ ꓐꓹ ꓙꓳ ꓮ ꓡꓲ ꓓꓴ ꓢꓲ꓿ ꓮ ꓤ ꓟꓶ ꓡꓯ ꓕꓳ ꓪ ꓔꓯ ꓔꓯ ꓠꓹ ꓡ ꓟ ꓒꓴ ꓥꓪ ꓐꓹ ꓡꓳ ꓔꓯ ꓡ ꓠꓹ ꓐꓳ꓿ ꓮ ꓕꓲ ꓠꓬꓲ ꓕꓲ ꓠꓬꓲ ꓫꓬ ꓚ ꓗꓪ ꓤ ꓟꓶ ꓡꓯ ꓖꓳ ꓟ ꓗꓷ ꓤ ꓔ ꓥ ꓠꓴ ꓠꓲꓹ ꓟꓲ ꓟꓽ ꓖꓶ ꓩꓴ ꓡ ꓐꓳ꓿ ꓮ ꓡ ꓙꓲ ꓧꓪ ꓓꓴ ꓟꓴ ꓢꓲ꓿ ꓮ ꓠꓽ ꓦꓴ ꓡꓱ ꓟ ꓓ ꓠꓽ ꓦꓴ ꓐꓯ ꓡꓯ ꓤ ꓟꓶ ꓡꓯ ꓐꓳ ꓒꓶꓽ ꓡꓳ ꓓ ꓠꓴ ꓐꓳ ꓔꓳ ꓓꓰꓽ ꓡ ꓟ꓿ ꓮ ꓞꓲ ꓢꓰꓹ ꓑꓯ ꓐꓯ ꓪ ꓠꓹ ꓟ ꓒ ꓟ ꓣꓱꓽ ꓓꓰ ꓫꓬ ꓟ ꓠꓴ ꓪ ꓠꓹ ꓡ꓿ ꓡ ꓚꓳ ꓐꓬ ꓐꓯ ꓜꓲ ꓟ ꓠꓬ ꓮ ꓟ ꓦꓶ ꓔꓯ ꓠꓬꓲ ꓟꓴ ꓟꓽ ꓘꓴ ꓐꓳ ꓠꓹ ꓕꓯ꓿ ꓮ ꓡꓳ ꓮ ꓟꓲ ꓕꓱ ꓟ ꓠꓲꓹ ꓟꓲ ꓥꓪ ꓑꓯ ꓔꓴ ꓮ ꓓꓵ ꓤꓶ ꓡ ꓥ ꓟ ꓬꓲ ꓐꓯ ꓥꓪ ꓠꓬ ꓗꓷ ꓧꓶꓽ ꓐꓯ ꓙ ꓐꓳ꓿ ꓬꓲ ꓒꓬꓱꓽ ꓟꓬ ꓟꓬ ꓒꓴ ꓟ ꓫꓱ ꓫꓱ ꓠꓬꓲ ꓬꓲ ꓗꓴ ꓓꓵꓽ ꓠꓬꓲ ꓬꓲ ꓐꓬ ꓐꓯ ꓙ ꓠꓽ ꓥ꓿ ꓮ ꓝꓲ ꓫꓵꓸ ꓟ ꓥ ꓡꓯ ꓕꓲ ꓟ ꓟ ꓬꓯꓼ ꓞꓳ ꓖꓪ ꓥꓪ ꓞꓳ ꓟ ꓞꓳ ꓧꓪ ꓗꓷ ꓟ ꓕꓲ ꓟ ꓞꓳ ꓟ ꓞꓳ ꓘꓰꓼ ꓪꓴꓽ ꓟ ꓐꓴ ꓖꓶ ꓥ ꓘꓰꓼ ꓪꓴꓽ ꓐꓯ ꓝꓸ ꓠꓽ ꓟ ꓙꓳ ꓟꓽ ꓘꓰꓼ ꓪꓴꓽ ꓐꓯ ꓠꓽ ꓟꓽ ꓢꓲ ꓪꓴꓽ ꓝꓸ ꓥꓪ ꓑ ꓥꓪ ꓠꓬ ꓟꓶ ꓫꓵ ꓡꓯ ꓕꓲ ꓡꓯ ꓕꓲ ꓥꓪ ꓟꓯꓸ ꓘꓴ ꓙꓰ ꓗꓴ ꓠꓯ ꓒꓴ ꓐ ꓥꓪ ꓐ ꓓ ꓫꓵ ꓥꓪ ꓕꓲ ꓪꓽ ꓙ ꓟ ꓡꓳ ꓟ ꓥ ꓚꓬ ꓔꓶ ꓔꓶ ꓬꓰ ꓔꓶ ꓠ ꓠꓬꓲ ꓪꓽ ꓒꓴ ꓟ ꓠꓬꓲ ꓐ ꓔꓯ ꓡ ꓥ꓿ ꓮ ꓟꓬꓱ ꓔꓯ ꓡ ꓫꓵ ꓠꓬ ꓖꓪ ꓔꓲ ꓧꓹ ꓧꓹ ꓖꓪ ꓘꓳ ꓓꓰ ꓥꓪ ꓐ ꓛꓳ ꓐ ꓪ ꓔꓯ ꓡ ꓖ ꓡꓴ ꓗꓷ ꓗ ꓞ ꓠꓬꓲ ꓔꓯ ꓳ ꓪ ꓠꓯ ꓠꓲ ꓘꓶ ꓠꓬ ꓮ ꓪꓴꓽ ꓧꓹ ꓧꓴ ꓠꓬ ꓟ ꓮ ꓡꓲ ꓕ ꓟ ꓧꓴ ꓠꓬ ꓖꓴ ꓡꓳ꓿ ꓡ ꓦ ꓓꓳ꓿ ꓮ ꓥꓪ ꓕꓳ ꓕꓳ ꓧꓴ ꓠꓬ ꓪ ꓗꓪ ꓗꓹ ꓞꓲ ꓞꓲ ꓔꓲ ꓟ ꓙꓳ ꓡꓳ ꓗꓹ ꓞꓲ ꓔꓲ ꓟ ꓙꓳ ꓡꓳ ꓕꓳ ꓠꓬꓲ ꓪ ꓗꓪ ꓮ ꓫꓬ ꓡꓰ ꓤꓲ ꓡ ꓗꓳ ꓪ ꓟꓲ ꓡꓳ ꓡꓳ ꓡꓳ꓿ ꓳ ꓡꓳ ꓔꓳ ꓔꓳ ꓥꓪ ꓖꓳ ꓟ ꓡꓰ ꓗꓳ ꓕꓳ ꓠ ꓕꓲ ꓡꓯ ꓦꓴ ꓠꓬ ꓦ ꓫꓬ ꓕꓲ ꓗꓷ ꓗ ꓟ ꓦ ꓠꓴ ꓙꓲ ꓙꓲ ꓐꓯ ꓟ ꓬꓰ ꓥꓪ ꓐꓲ ꓡꓰ ꓦꓲ ꓬꓲ ꓙꓲ ꓪ ꓡꓯ꓿ ꓥ ꓡꓯ ꓮ ꓗꓳ ꓡꓰ ꓐꓯ ꓡꓯ ꓠꓯ ꓕꓲ ꓠꓬꓲ ꓦꓴ ꓠꓬ ꓦꓴ ꓠꓬ ꓘꓳ ꓠꓯ ꓗꓳ ꓬꓰ꓿ ꓮ ꓡꓳ ꓗꓷ ꓗꓷ ꓢꓯꓼ ꓟ ꓬꓲ ꓐꓲ ꓛꓲ ꓮ ꓡꓲ ꓥ ꓬꓲ ꓙꓲ ꓐꓳ ꓛꓱ ꓬꓰ ꓥꓳ꓿ ꓟ ꓛꓱ ꓡꓯ ꓡꓰ ꓛꓱ ꓠꓽ ꓠꓴ ꓫꓱ ꓫꓱ ꓐꓰ ꓕꓲ ꓪꓽ ꓖꓼ ꓬꓰ ꓠꓯ ꓟꓯ ꓟ ꓛꓱ ꓠꓽ꓿ ꓥꓪ ꓐꓲ ꓡꓰ ꓮ ꓡꓳ ꓐꓯ ꓟ ꓛꓱ ꓡ ꓟꓴ ꓗꓳ ꓬꓲ ꓛꓲ ꓘꓳ ꓡ ꓦ ꓠꓽ꓿ ꓔꓲ ꓗꓹ ꓧꓪ ꓠꓬꓲ ꓥꓳ ꓡꓲ ꓢꓲ ꓤ ꓖꓳ ꓡꓯ ꓡꓯ ꓠꓬꓲ ꓟ꓿ ꓠꓴ ꓓꓵ ꓡꓯ ꓠꓬꓲ ꓕ ꓥꓳ ꓮ ꓡꓳ ꓮ꓿ ꓠꓴ ꓓꓵ ꓡꓯ ꓐ ꓙꓳ ꓥ ꓠꓹ ꓟꓴ ꓗꓪ ꓔꓯ ꓪ ꓠꓴ꓿ ꓙꓲ ꓓ꓿ ꓮ ꓙꓲ ꓓ ꓡ ꓒꓴ ꓟꓬꓱ ꓔꓯ ꓡ꓿ ꓕꓲ ꓗꓪ ꓥꓪ ꓠꓬ ꓠꓯ ꓘꓪ ꓐ ꓬꓰ ꓡ ꓠꓴ ꓫꓬꓹ꓿ ꓮ ꓡꓲ ꓡ ꓟ ꓓꓵ ꓓꓳ ꓠꓯ꓿ ꓪ꓿ ꓟ ꓠꓲ ꓟ ꓠꓲ ꓮ ꓗꓪ ꓟ ꓡ꓿ ꓒꓴ ꓒꓴ ꓒꓴ꓿ ꓳ ꓬꓳ ꓮ ꓕꓳ ꓡꓯ꓿ 150 ꓮ ꓑꓯ ꓦ ꓐ ꓗꓳ꓿ ꓮ ꓠꓲꓹ ꓟꓲ ꓦ ꓐ ꓮ ꓬꓲ ꓟ ꓫꓵ ꓫꓵ ꓦ ꓪ ꓠꓽ ꓦ꓿ ꓮ ꓕꓯ ꓡ ꓗꓷ ꓐꓬ꓿ ꓮ ꓟꓯꓼ ꓬꓲ ꓐꓯ ꓕꓲ ꓦ ꓥꓪ ꓢꓲ ꓑ ꓓꓳ ꓥ ꓮ ꓗꓴ ꓓꓵ ꓔꓴ ꓥꓪ ꓦ ꓖꓶ ꓓꓰ ꓪ꓿ ꓥꓪ ꓥꓪ ꓕꓲ ꓡꓯꓼ ꓳ ꓠꓹ ꓪ ꓠꓬ ꓮ ꓥꓪ ꓠꓯ ꓮ ꓗꓴ ꓓꓵ ꓔꓴ ꓥꓪ ꓦ ꓗꓪ ꓖꓶ ꓓꓰ ꓐꓯ ꓫꓵ ꓟꓬꓱ ꓡ ꓡꓳ꓿ ꓮ ꓠꓬ ꓖꓶ ꓡ ꓮ ꓔꓳ ꓕꓲ ꓡ ꓪ ꓚꓬꓴ ꓮ ꓗꓴ ꓢꓴ ꓪ ꓢꓴ ꓠꓯ ꓮ ꓡꓲ ꓬꓲ ꓫꓵ ꓙꓳ ꓡ ꓟꓴ ꓕꓲ ꓪ ꓟ ꓪꓰ ꓠꓽ ꓪ ꓗꓪ ꓟ ꓗꓷ ꓐꓬ ꓖꓶ ꓥ꓿ ꓪꓰ ꓡꓰ ꓠꓴ ꓮ ꓡꓲ ꓔꓯ ꓐꓯ ꓙꓳ ꓡ ꓠꓴ ꓮ ꓡꓲ ꓫꓬ ꓮ ꓡꓲ ꓐꓯ ꓫꓬ ꓐꓯ ꓙꓳ ꓡ꓿ ꓮ ꓟꓯꓼ ꓕꓽ ꓙꓳ ꓮ ꓡ ꓮ ꓗꓴ ꓐꓬ ꓠꓴ ꓟꓯꓼ ꓐꓯ ꓪ꓿ ꓮ ꓟꓯꓼ ꓐꓯ ꓥ꓿ ꓮ ꓗꓴ ꓐꓬ ꓮ ꓗꓴ ꓮ ꓡꓲ ꓐꓯ ꓓꓴ ꓠꓴ ꓮ ꓜꓴ ꓖꓴ ꓐꓯ ꓮ ꓡꓳ ꓐꓬ ꓐꓯ ꓪ ꓫꓵ ꓟꓳ ꓚꓬ ꓐꓯ ꓪ ꓠꓽ ꓔ ꓡꓳ ꓐꓯ ꓐꓯ ꓪ꓿ ꓮ ꓗꓴ ꓠꓴ ꓟꓯꓼ ꓗꓷ ꓠꓽ ꓠꓽ ꓧꓹ꓿ ꓮ ꓗꓴ ꓠꓴ ꓔ ꓡꓳ ꓐꓯ ꓡꓯ ꓟꓬ ꓮ ꓟꓯꓼ ꓠꓴ ꓟꓲ ꓠꓬ ꓡꓰ ꓐꓯ꓿ ꓮ ꓟꓯꓼ ꓠꓴ ꓟꓲ ꓠꓴ ꓢꓲ ꓠꓽ ꓫꓵ ꓬꓰ꓿ ꓮ ꓡꓲ ꓐꓯ ꓠꓽ ꓮ ꓗꓴ ꓟꓶ ꓓꓴ ꓗꓪ ꓙꓽ ꓢꓲ ꓟ꓿ ꓕꓲ ꓐꓯ ꓥꓪ ꓢꓲ ꓔꓳ ꓡ ꓪꓰ꓿ ꓮ ꓡꓳ ꓕꓽ ꓢꓲ ꓔꓳ ꓟ ꓟꓯꓼ ꓓꓴ ꓟ ꓗꓪ ꓙꓽ ꓡ ꓕꓽ ꓠꓬꓲ ꓙꓳ ꓡ ꓮ ꓗꓴ ꓗꓪ ꓠꓬ ꓬꓲ ꓡ ꓓꓴ ꓟ ꓠꓴ ꓫꓵ ꓟ ꓫꓵ ꓡ꓿ ꓥꓪ ꓟꓲ ꓑ ꓗꓽ ꓟꓲ ꓐꓯ ꓡ꓿ ꓮ ꓡ ꓮ ꓑ ꓗꓽ ꓟꓲ ꓐꓯ ꓦ꓿ ꓮ ꓑ ꓗꓽ ꓟꓲ ꓛꓲ ꓠꓹ ꓟ ꓫꓸ ꓜꓲ ꓟ ꓥ꓿ ꓪꓴꓸ ꓗꓷ ꓫꓸ ꓜꓲ ꓟ ꓡꓯ꓿ ꓮ ꓫꓸ ꓜꓲ ꓟ꓿ ꓗꓪ ꓦ ꓟ ꓡꓲ ꓑꓲ ꓔꓳ ꓡ ꓜꓲ ꓟ ꓥ꓿ ꓪꓴꓸ ꓡꓲ ꓥ ꓠꓹ ꓠꓴ꓿ ꓮ ꓖꓳ ꓟ ꓥ ꓗꓪ ꓮ ꓠꓴ ꓛꓲ ꓑꓬ ꓜꓲ ꓟ ꓠꓹ꓿ ꓪꓴꓸ ꓟ ꓥ ꓔꓲ ꓪꓴꓸ ꓖꓳ ꓜꓲ ꓟ꓿ ꓮ ꓥ ꓦ꓿ ꓗꓴ ꓢꓲ ꓫꓵ ꓐꓬ ꓗꓷ ꓡꓱ ꓬꓰ ꓜꓲ ꓟ ꓡꓯ꓿ ꓮ ꓖꓳ ꓜꓲ ꓟ ꓥ꓿ ꓮ ꓐꓯ ꓠꓹ ꓡꓯ ꓔꓲ ꓫꓬ꓿ ꓮ ꓗꓪ ꓖꓳ ꓟ ꓟ ꓥ꓿ ꓖꓳ ꓟ ꓮ ꓟ ꓟ ꓢꓲ ꓐꓳ ꓥꓪ ꓥꓪ ꓗꓷ ꓖꓶ ꓡ ꓦ ꓫꓸ ꓜꓲ ꓖꓳ ꓓ ꓐ ꓢꓲ ꓟ ꓢꓲ ꓟ ꓥꓪ꓿ ꓮ ꓠꓴ ꓟ ꓥ꓿ ꓮ ꓠꓴ ꓙꓲ ꓙꓳ꓿ ꓮ ꓙꓲ ꓙꓳ ꓮ ꓙꓲ ꓟ ꓠꓴ ꓫꓬꓹ ꓗꓳ ꓘꓳ ꓡ ꓟ ꓟꓴ ꓢꓴ ꓡ ꓠꓹ꓿ ꓮ ꓙꓲ ꓪ ꓮ ꓔ ꓗꓴ ꓔ ꓪ ꓙꓳ ꓐ ꓥ꓿ ꓮ ꓔ ꓠꓲ ꓐꓯ ꓠꓹ ꓡꓳ ꓡꓰ꓿ ꓮ ꓔꓳ ꓢ ꓕꓳ ꓐꓴ ꓙꓳ ꓠꓯ ꓠꓴ ꓑꓶꓸ ꓙꓳ ꓙꓳ ꓥ ꓡꓰ ꓕꓲ ꓠꓯ ꓠꓴ ꓟꓴ ꓢꓴ ꓡ ꓠꓹ꓿ ꓮ ꓔ ꓗꓴ ꓔ ꓙꓳ ꓒ ꓟ ꓠꓹ ꓡꓳ ꓡꓰ꓿ ꓮ ꓗꓪ ꓤ ꓟ ꓟ ꓬꓲ ꓫꓵꓽ ꓓꓳ ꓔꓱꓹ ꓗꓪ ꓠꓴ ꓠꓯ ꓘꓴ ꓠꓯ ꓒꓬꓱ ꓓꓻ ꓡꓳ꓿ ꓮ ꓡꓳ ꓠꓯ ꓘꓴ ꓠꓯ ꓠꓹ ꓓꓳ ꓢꓴ ꓟꓴ ꓢꓴ ꓙꓳ ꓟ꓿ ꓮ ꓢꓲ ꓘꓴ ꓠꓯ ꓟꓬ ꓢꓯꓼ ꓟ ꓟꓬ ꓐꓯ ꓡ꓿ ꓮ ꓠꓲ ꓫꓵꓽ ꓫꓵꓽ ꓔ ꓥꓪ ꓡꓰ ꓐꓯ ꓓꓵ ꓫꓵ ꓥ꓿ ꓟꓬ ꓑꓳ ꓟ ꓫꓱ ꓫꓱ ꓠꓹ ꓔꓲ ꓧꓳꓽ ꓓ ꓐꓳ꓿ ꓕꓲ ꓠꓬ ꓗꓷ ꓘꓶꓽ ꓠꓬ ꓪꓰ꓿ ꓮ ꓡꓲ ꓬꓰ꓿ ꓮ ꓙꓳ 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 ꓮ ꓙꓳ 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 ꓮ ꓐꓳ ꓗꓷ ꓙꓳ ꓙꓳ꓿ ꓠꓽ ꓐ ꓟꓴ ꓢ ꓮ ꓟꓲ ꓦꓶ ꓟꓽ ꓡ ꓟ ꓫꓵꓽ ꓬꓰ ꓠꓲ꓿ ꓪꓽ ꓢꓲ ꓐꓬ ꓥꓪ ꓦꓶ ꓕꓯ ꓮ ꓟꓯꓼ ꓟ ꓗꓹ ꓟꓳ ꓦꓲ ꓟꓳ ꓑꓯ ꓪꓴ ꓢ ꓕꓲ ꓢ ꓘꓴ ꓑꓰ ꓡ ꓦ ꓓꓳ ꓬꓲ ꓡ ꓟꓽ ꓡ ꓫꓵꓽ ꓬꓰ ꓟꓽ ꓢꓲ꓿ ꓬꓲ ꓡ ꓠꓬ ꓠꓴ ꓔꓲ ꓟ ꓤ ꓪ ꓥꓳ꓿ ꓥꓳ ꓥꓳ ꓥꓪ ꓦꓶ ꓔꓲ ꓟ ꓪ ꓗꓴ ꓬꓰ ꓡ꓿ ꓠꓴ ꓮ ꓔꓲ ꓟꓽ ꓓꓶꓽ ꓦ ꓥꓪ ꓬꓰ ꓔꓲ ꓓꓶꓽ ꓚꓳ ꓡ꓿ ꓠꓴ ꓒ ꓕꓳ ꓐꓰ ꓔꓲ ꓢꓳꓽ ꓟ ꓒ ꓕꓳ ꓐꓰ ꓔꓲ ꓬꓲ ꓟ꓿ ꓒ ꓕꓳ ꓐꓰ ꓕꓲ ꓬꓲ ꓟꓯꓼ ꓠꓴ ꓬꓰ ꓔꓲ ꓗꓷ꓿ ꓟꓽ ꓒꓲ ꓘꓹ ꓪ ꓥ ꓟꓽ ꓒꓲ ꓕꓽ ꓣꓳ ꓬꓰ ꓪ ꓡꓳ ꓤ ꓔꓲ ꓔꓯ ꓟ ꓪ ꓟ꓿ ꓮ ꓕꓯ ꓡ ꓟ ꓢꓲ ꓔꓯ ꓮ ꓡꓲ ꓗꓷ ꓟ ꓢꓲ ꓠꓲ ꓟꓲ ꓬꓲ ꓔꓯ ꓕꓲ ꓘꓱ ꓠꓬꓲ ꓟ ꓟ ꓚ ꓟ ꓑꓬꓱꓽ ꓑꓬꓱꓽ ꓓ ꓡꓳ꓿ ꓮ ꓡꓲ ꓗꓷ ꓚ ꓟ ꓑꓬꓱꓽ ꓑꓬꓱꓽ ꓠꓬꓲ ꓟ ꓛꓬ ꓥꓳ꓿ ꓠꓬꓲ ꓟ ꓛꓬ ꓦꓴ ꓟ ꓬꓲ ꓔꓯ ꓘꓱ ꓪꓴꓸ ꓕꓲ ꓗꓷ ꓕꓲ ꓟ ꓗꓹ ꓚꓳ ꓦꓴ ꓟ꓿ ꓮ ꓡꓳ ꓟꓽ ꓢ ꓟꓽ ꓬꓲ ꓡ ꓟ ꓟꓬ ꓙꓲ ꓣꓳ ꓥ ꓠꓹ ꓐ꓿ ꓮ ꓡꓳ ꓕꓲ ꓢ ꓘꓴ ꓐꓯ ꓫꓬ ꓠꓬꓲ ꓝꓲ ꓠꓹ ꓕꓲ ꓣꓳ꓿ ꓮ ꓡꓳ ꓡꓳ ꓮ ꓐꓲ ꓕꓲ ꓟ ꓕꓲ ꓟꓽ ꓗꓹ ꓡ ꓪꓰ ꓡꓰ ꓕꓯ ꓦꓶ꓿ ꓟꓽ ꓢꓲ ꓐꓯ ꓬꓰ ꓥꓳ꓿ ꓮ ꓠꓯꓸ ꓐꓯ ꓥ ꓠꓬ ꓕꓲ ꓠꓯ ꓠꓴ ꓜꓲ ꓜꓴ ꓟ ꓜꓲ ꓜꓴ ꓟ ꓡꓰ꓿ ꓥꓪ ꓠꓬ ꓥꓪ ꓫꓱ ꓫꓱ ꓧꓹ ꓐꓰ ꓬꓰ ꓠꓯ꓿ ꓥ ꓡꓳ꓿ ꓠꓴ ꓠꓬ ꓕꓲ ꓗꓹ ꓥ ꓫꓵ꓿ ꓥꓪ ꓕꓲ ꓟꓽ ꓗꓹ ꓥ ꓠꓴ ꓥꓪ ꓕꓲ ꓕꓲ ꓟꓴ ꓧꓳ ꓗꓷ ꓐꓰ ꓟ꓿ ꓥꓪ ꓟꓽ ꓣꓴ ꓗꓷ ꓕꓯ ꓐꓯ ꓡ꓿ ꓥꓪ ꓟꓽ ꓗꓹ ꓕꓲ꓿ ꓮ ꓡꓳ ꓕꓲ ꓟꓽ ꓣꓴ ꓡ ꓥ ꓗꓪ ꓫꓵꓽ ꓬꓰ ꓠꓬ꓿ ꓠꓲ ꓧꓶꓽ ꓟ ꓓꓳ ꓥꓪ꓿ ꓮ ꓟ ꓮ ꓟ꓿ ꓮ ꓫꓵꓽ ꓬꓰ ꓟꓬ ꓠꓴ ꓫꓵꓽ ꓬꓰ ꓕꓽ ꓕꓲ ꓕꓱ ꓡ ꓛꓱ ꓦꓴ ꓠꓬ꓿ ꓮ ꓫꓵꓽ ꓬꓰ ꓥꓪ ꓪꓴꓽ ꓧꓶꓽ ꓟ ꓓꓳ ꓡ꓿ ꓠꓴ ꓔꓯ ꓙꓰ ꓮ ꓟꓬ ꓠꓲ ꓟꓲ꓿ ꓥꓪ ꓞꓳ ꓒꓯꓹ ꓦꓬꓼ ꓕꓳ ꓫꓬꓹ ꓬꓲ ꓐꓴ ꓥꓳ ꓫꓬꓹ ꓟ ꓓꓳ ꓡꓳ꓿ ꓮ ꓫꓵꓽ ꓠꓴ ꓕꓳ ꓠꓴ ꓛꓲ ꓐꓯ ꓦꓬꓼ ꓕꓳ ꓫꓬꓹ ꓠꓴ ꓛꓲ ꓕꓲ ꓟꓳ ꓓꓶꓽ ꓡ ꓟ꓿ ꓗꓳ ꓟ ꓠꓬ ꓥꓪ ꓕꓲ ꓕꓲ ꓔꓱ ꓗꓷ ꓠꓯꓸ ꓐꓯ ꓡꓴ ꓐꓴ ꓥꓪ ꓞꓳ ꓒꓯꓹ ꓮ ꓡꓳ ꓠꓴ ꓛꓱ ꓠꓴ ꓛꓱ ꓠꓬ ꓫꓬꓹ ꓫꓵꓽ ꓠꓬ ꓟ ꓖꓳ ꓚꓳ ꓟꓰ ꓘꓶꓽ ꓣꓱꓽ ꓓꓽ ꓣꓳ ꓠꓲ ꓟꓲ ꓡꓰ ꓗꓷ ꓥ꓿ ꓠꓲ ꓟꓲ ꓥꓪ ꓞꓳ ꓒꓯꓹ ꓙꓴ ꓡꓳ ꓙꓳ ꓥꓪ ꓛꓲ ꓟ ꓠꓴ ꓟꓬ ꓢꓲ ꓟꓲ ꓒꓯꓹ ꓓꓽ ꓬꓲ ꓛꓲ ꓐꓳ ꓔ ꓡꓯ ꓠꓲ ꓟꓲ ꓮ ꓫꓵꓽ ꓥꓪ ꓪ ꓬꓰ ꓟ ꓮ ꓢꓴ ꓔꓯ ꓪꓴꓽ ꓡ ꓐꓰ ꓐꓲ ꓫꓬꓹ ꓠꓬꓲ ꓫꓳ ꓠꓯ꓿ ꓮ ꓡꓲ ꓠꓴ ꓛꓲ ꓕꓲ ꓟ ꓮ ꓡꓲ ꓔꓴ ꓜꓴ ꓧꓪ ꓔ ꓡ ꓠꓴ꓿ ꓥꓪ ꓢꓲ ꓐꓯ ꓙ ꓪ ꓜꓴ ꓘꓴ ꓔ ꓡ ꓐꓳ ꓥꓳ꓿ ꓥ ꓥꓪ ꓐꓯ ꓬꓰ ꓠꓴ ꓟ ꓒꓴ ꓐ ꓖꓶ ꓖꓶ ꓕꓳ ꓢꓴ ꓗꓷ ꓠꓴ ꓕꓲ ꓟ ꓙꓲ ꓪꓴꓽ ꓬꓰ ꓟ꓿ ꓥꓪ ꓟ ꓢꓲ ꓥꓪ ꓓꓰꓽ ꓔ ꓣꓳ ꓥꓪ ꓟꓴ ꓠꓬꓲ ꓫꓸ ꓓꓴ꓿ ꓮ ꓡꓳ ꓠꓴ ꓟ ꓙꓲ ꓒꓴ ꓐꓱ ꓕꓲ ꓘꓱ ꓠꓬ ꓣꓳ ꓪꓰ꓿ ꓟ ꓙꓽ ꓪ ꓙꓽ ꓪ ꓟ ꓕꓲ ꓠꓬꓲ ꓕꓳ ꓟ ꓥꓪ ꓫꓵ ꓟ ꓟꓽ ꓢꓲ ꓪ꓿ ꓠꓴ ꓟ ꓠꓽ ꓔ ꓗꓪ ꓬꓰ ꓟꓲ ꓕꓲ ꓙꓰ ꓔꓱꓹ ꓠꓬ ꓮ ꓡꓳ ꓬꓲ ꓟꓬ ꓢꓲ ꓬꓲ ꓡꓰ ꓕꓲ ꓙꓰ ꓬꓲ ꓠꓴ ꓟ ꓠꓴ ꓕꓲ ꓙꓰ ꓗꓪ ꓥꓪ ꓕꓲ ꓙꓰ ꓝꓪ꓿ ꓮ ꓟꓬ ꓠꓴ ꓮ ꓐꓽ ꓟꓴ ꓙ ꓠꓴ ꓥꓪ ꓮ ꓟ ꓡ ꓫꓵ ꓔꓲ ꓡ ꓐꓯ ꓡ ꓠꓬ ꓠꓲ ꓟꓲ ꓠꓴ ꓔ ꓙꓰ ꓥ꓿ ꓥꓪ ꓐꓯ ꓪ ꓡ ꓥꓪ ꓢꓴ ꓒꓯꓹ ꓙꓰ ꓗꓪ ꓙ ꓡꓰ꓿ ꓠꓴ ꓐꓽ ꓔꓲ ꓡ ꓟ ꓙꓳ ꓥ ꓠꓴ ꓒ ꓕꓳ ꓐꓰ ꓢꓴ ꓡ ꓡꓰ꓿ ꓙꓳ ꓥꓳ ꓠꓯ ꓗꓹ ꓡꓲ ꓬꓲ ꓐꓯ ꓥꓪ ꓠꓴ ꓘꓴ ꓟ ꓕꓳ ꓡ ꓥ ꓕꓳ ꓢꓴ ꓙꓰ ꓕꓳ ꓫꓬ ꓪ ꓥ꓿ ꓪ ꓠꓹ ꓕꓳ ꓢꓴ ꓟ ꓜꓲ ꓒꓴ ꓐꓲ ꓥ ꓥ ꓕꓲ ꓢꓳ ꓥꓳ꓿ ꓳ ꓖꓳ ꓥꓪ ꓞꓲ ꓒꓯꓹ ꓬꓲ ꓬꓲ ꓦꓵ ꓬꓯꓼ ꓠꓬꓲ ꓣꓳ ꓐꓯ ꓑ ꓔꓲ ꓬꓰ ꓔꓯ ꓖꓴ ꓗꓷ ꓠꓯ ꓦꓵ ꓡ꓿ ꓠꓴ ꓟꓬ ꓢꓲ ꓒꓴ ꓘꓳ ꓡ ꓡꓯ꓿ ꓮ ꓟ ꓥꓪ ꓪꓴꓽ ꓧꓶ ꓟ ꓓꓳ ꓬꓲ ꓟꓳ ꓬꓲ ꓫꓸ ꓓꓳ ꓥꓪ ꓠꓲ ꓧꓶ ꓙꓰ ꓟ ꓗꓷ ꓠꓯ ꓟꓶ꓿ ꓠꓴ ꓕꓳ ꓢꓴ ꓞꓳ ꓢꓴ ꓐꓯ ꓡ ꓥꓪ ꓟꓲ꓿ ꓮ ꓟ ꓠꓴ ꓟꓲ ꓓꓳ ꓬꓲ ꓓꓳ ꓥꓪ ꓬꓲ ꓟꓳ ꓬꓲ ꓫꓸ ꓟ ꓓꓳ꓿ ꓮ ꓟꓲ ꓠꓴ ꓡ ꓞꓳ ꓬꓲ ꓠꓴ ꓞꓳ ꓬꓲ ꓐꓯ ꓡ ꓠꓴ ꓕꓲ ꓕꓽ ꓬꓲ ꓡꓳ꓿ ꓪꓴꓽ ꓟ ꓠꓴ ꓟ ꓥ ꓥ ꓥ ꓟꓲ ꓙꓬ ꓟꓲ ꓙꓬ ꓟꓲ ꓙꓬ ꓥ ꓥ꓿ ꓮ ꓡꓳ ꓮ ꓥꓪ ꓟꓲ ꓠꓴ ꓟ ꓬ ꓕꓳ ꓢꓴ ꓦꓶ ꓚꓳ ꓟ ꓢꓴ ꓐꓹ ꓐ ꓟ ꓟ ꓒꓴ ꓧꓪ ꓦꓶ ꓕꓳ ꓖꓶ ꓢꓴ ꓠꓬ ꓦꓶ ꓚꓳ ꓟ ꓢꓴ ꓪꓯ ꓖꓶ ꓞꓲ ꓥꓳ ꓮ ꓟꓲ ꓕꓳ ꓙꓳ ꓦꓶ꓿ ꓮ ꓥꓪ ꓠꓴ ꓟ ꓙꓲ ꓡꓰ ꓠꓴ ꓟ ꓮ ꓥꓪ ꓟ ꓕꓯ ꓕꓳ ꓩ ꓡ ꓠꓲ ꓫꓵꓽ ꓤ ꓫꓵꓽ ꓤ ꓫꓵꓽ ꓤ ꓡꓲ ꓢꓲ ꓤ ꓖꓴ ꓡꓯ ꓟ ꓮꓳ ꓣꓳ ꓦ꓿ ꓦ ꓡꓳ꓿ ꓦ ꓡꓳ꓿ ꓠꓴ ꓕꓯ ꓑꓰ ꓡ ꓦ꓿ ꓦ꓿ ꓠꓴ ꓕꓯ ꓑꓰ ꓡ ꓪ꓿ ꓳ ꓮ ꓗꓳ ꓬꓯꓼ ꓫꓸ ꓔꓯ ꓙꓳ ꓡꓯ ꓟꓯꓼ ꓔꓯ ꓔ ꓡꓯ ꓮ ꓗꓳ ꓠꓬ ꓟꓯꓼ꓿ ꓮ ꓡꓳ ꓪꓴꓽ ꓟ ꓡꓰ ꓥꓳ ꓥꓪ ꓬꓲꓼ ꓡ ꓦꓬꓼ ꓠꓬꓲ ꓠꓴ ꓗꓪ ꓕꓱ ꓬꓯꓼ ꓠꓬꓲ꓿ ꓠꓴ ꓠꓴ ꓟꓬ ꓢꓲ ꓖꓳ ꓟ ꓥ ꓥ ꓔꓯ ꓠꓬꓲ ꓪ꓿ ꓮ ꓥꓪ ꓟꓽ ꓢꓲ꓿ ꓮ ꓡꓲ ꓗꓹ ꓟꓽ ꓢꓲ꓿ ꓮ ꓗꓳ ꓬꓯꓼ ꓔꓯ ꓟꓯꓼ ꓔꓯ ꓡ ꓡꓯ꓿ ꓠꓴ ꓠꓬ ꓗꓪ ꓑꓰ ꓙꓳ ꓪ꓿ ꓑꓰ ꓙꓳ ꓪ꓿ ꓮ ꓡꓲ ꓗꓹ ꓠꓴ ꓔꓯ ꓟꓶ ꓠꓹ ꓐ ꓠꓹ ꓟ ꓑꓱ ꓥ ꓠꓯ꓿ ꓪ ꓥ ꓪ ꓐꓶ ꓬꓲ ꓢ ꓡꓳ ꓥꓪ ꓐꓹ ꓥꓪ ꓟꓸ ꓕꓲ ꓝꓲ ꓐꓹ ꓮ ꓡꓳ꓿ ꓕꓯ ꓠꓬꓲ ꓧꓪ ꓘꓳ ꓟ ꓡꓰ ꓠꓬꓲ ꓗꓪ ꓚ ꓟꓽ ꓑꓬꓱꓽ ꓐꓯ ꓕꓱ ꓐꓯ ꓠꓽ ꓮ ꓐꓹ ꓟ ꓕꓳ ꓮ ꓐꓹ ꓟ ꓡꓳ ꓮ꓿ ꓥꓪ ꓡꓰ ꓬꓲ ꓪꓽ ꓥꓪ ꓬꓲ ꓟꓽ ꓗꓴꓸ ꓡꓯ꓿ ꓬꓲ ꓟꓽ ꓗꓴꓸ ꓦꓳ꓿ ꓮ ꓡꓳ ꓮ ꓗꓳ ꓧꓶ ꓧꓹ ꓟ ꓙ ꓖꓴ ꓕꓲ ꓚꓱꓹ ꓑꓲꓽ ꓟ ꓠꓯꓸ ꓥ꓿ ꓐꓱ ꓙꓽ ꓢꓲ ꓗꓽ ꓑꓹ ꓖꓳ ꓗꓷ ꓡ ꓟꓽ ꓖꓳ ꓠꓸ ꓔ ꓦꓴ ꓠꓬ ꓠꓴ ꓓꓻ ꓗꓳ ꓔꓯ ꓡ꓿ ꓠꓴ ꓕꓽ ꓔꓯ ꓡ ꓥꓪ ꓬꓯꓼ ꓡ ꓫꓵꓽ ꓥꓪ ꓠꓴ ꓐꓹ ꓠꓴ ꓟꓸ ꓬꓲꓼ ꓟꓶ ꓡꓰꓳ꓿ ꓮ ꓠꓴ ꓐꓹ ꓠꓴ ꓟꓸ ꓬꓲꓼ ꓟꓶ ꓡꓰꓳ꓿ ꓠꓸ ꓔ ꓔꓶ ꓘꓰ ꓩꓴ ꓡ ꓟꓽ ꓥ꓿ ꓓ ꓥꓳ ꓓ ꓥꓳ꓿ ꓖꓪ ꓮ ꓗꓴ ꓙꓳ ꓠꓸ ꓔ ꓑꓱꓼ ꓦꓴ ꓠꓬ ꓥ꓿ ꓒꓴ ꓐꓽ ꓟꓬꓸ ꓤ ꓖꓶ ꓔ ꓟ ꓡꓳ ꓒꓱ꓿ ꓓ ꓥꓳ ꓮ ꓕꓯ ꓥꓪ ꓠꓴ ꓐꓹ ꓟꓶ ꓚꓬꓹ ꓪꓰ ꓚꓲ ꓘꓴꓽ ꓡꓯ ꓡ꓿ ꓬꓲ ꓒꓴ ꓡ ꓗꓷ ꓔ ꓒꓬꓱꓽ ꓘꓴꓽ ꓔ ꓡ ꓟ ꓥ ꓥ꓿ ꓥꓪ ꓠꓴ ꓐꓹ ꓒꓴ ꓐꓽ ꓟꓬꓸ ꓤ꓿ ꓖꓪ ꓮ ꓗꓴ ꓦꓬꓼ ꓔ ꓚꓬꓹ ꓟ ꓠꓴ ꓮ ꓗꓴ ꓦꓬꓼ ꓗꓷ ꓧꓹ ꓡ ꓠꓯꓸ ꓐꓯ꓿ ꓠꓴ ꓥꓪ ꓶꓻ ꓛꓬ ꓔꓲ ꓦꓳ ꓬꓲ ꓫꓵꓽ ꓟꓳꓻ ꓡꓰ ꓐꓯ꓿ ꓮ ꓡꓲ ꓶꓻ ꓩꓴ ꓔꓲ ꓠꓹ ꓕꓲ ꓫꓱ ꓫꓱ ꓐꓬ ꓫꓵꓽ ꓬꓰ ꓖꓶ ꓩꓴ ꓟꓽ ꓬꓰ ꓡꓯ ꓕꓲ ꓫꓵꓽ ꓟ ꓠꓬ꓿ ꓓ ꓥꓳ꓿ ꓮ ꓕꓲ ꓕꓱ ꓬꓰ ꓥꓪ ꓓꓳ ꓡ ꓟ꓿ ꓗꓽ ꓑꓹ ꓗꓴ ꓡ ꓟ ꓐꓬ꓿ ꓪꓴꓽ ꓠꓬꓹ ꓓ ꓥ꓿ ꓮ ꓧꓪ꓿ ꓐꓯ ꓐꓯ꓿ ꓚꓴꓸ ꓚꓴꓸ꓿ ꓫꓵꓽ ꓡꓲ ꓢꓲ ꓤ ꓖꓴ ꓡꓯꓼ ꓕꓲ ꓪꓽ ꓟ ꓮ ꓡꓳ꓿ ꓥꓪ ꓕꓲ ꓗꓷ ꓠꓱ ꓫꓵꓽ ꓕꓲ ꓗꓷ ꓬꓲ ꓪꓴꓸ ꓟꓶ ꓟ ꓓꓳ ꓗꓷ꓿ ꓥꓪ ꓠꓴ ꓐꓹ ꓬꓰ ꓚꓬꓹ ꓠꓬꓲ ꓟ ꓫꓵꓽ ꓮ ꓡꓲ ꓫꓵꓽ ꓥ ꓟ ꓢꓲ ꓕꓳ ꓢꓴ ꓟ ꓮ ꓡꓳ ꓐꓴ ꓟ ꓡꓰ ꓫꓵꓽ ꓟ ꓗꓴ ꓟ ꓢ ꓥꓪ꓿ ꓫꓵꓽ ꓢ ꓔꓯ ꓗꓹ ꓡꓳ ꓕꓲ ꓪꓰ ꓪꓰ꓿ ꓠꓽ ꓐꓹ ꓫꓵꓽ ꓡꓳ ꓫꓬꓼ ꓥꓪ ꓐꓯ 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 ꓬꓰ ꓟ ꓜꓲ ꓦꓲ ꓗꓷ ꓛꓬ ꓡꓯ꓿ ꓮ ꓡꓳ ꓟꓽ ꓢ ꓖꓴ ꓬꓲ ꓘꓴꓽ ꓙꓲ ꓘꓴꓽ ꓙꓲ ꓓꓳ ꓬꓲ ꓪꓰ꓿ ꓮ ꓡꓳ ꓫꓵꓽ ꓗꓪ ꓬꓲ ꓫꓵꓽ ꓙꓰ ꓗꓪ꓿ ꓠꓽ ꓟ ꓠꓹ ꓟꓲ ꓬꓰ ꓗꓪ꓿ ꓠꓲ ꓟꓲ ꓬꓲ ꓗꓹ ꓟ ꓜꓴ ꓜꓴ ꓓꓻ ꓡꓯ ꓡꓳ ꓘꓹ ꓫꓬꓼ ꓟ ꓐꓯ ꓬꓰ ꓥꓳ꓿ ꓑꓲ ꓑꓲ꓿ ꓪꓴꓸ ꓓꓵꓽ ꓤ ꓟꓲ ꓪꓴꓸ ꓛꓲ ꓘꓶꓽ ꓠꓽ ꓔ ꓙꓰ ꓥ ꓬꓲ ꓗꓹ ꓑꓳ ꓟꓬ ꓠꓽ ꓠꓽ ꓔ ꓙꓰ ꓐꓰ ꓬꓰ ꓦ꓿ ꓑꓲ ꓑꓲ꓿ ꓥꓪ ꓢꓲ ꓒꓯꓹ ꓬꓰ ꓕꓲ ꓕꓱ ꓙ ꓬꓰ ꓐꓹ ꓕꓲ ꓟ ꓢꓲ꓿ ꓙꓲ ꓟ ꓓ ꓙꓲ ꓟ ꓓ ꓠꓴ ꓙꓲ ꓟ ꓓ ꓙꓲ ꓟ ꓓ ꓠꓴ ꓟꓲ ꓙꓲ ꓟ ꓓ ꓠꓴ꓿ ꓥꓪ ꓬꓲ ꓘꓪ ꓙ ꓙ ꓠꓬꓲ ꓟ ꓫꓵ ꓮ ꓐ ꓥꓪ ꓕꓲ ꓕꓽ ꓬꓰ ꓕꓲ ꓕꓽ ꓬꓰ꓿ ꓥꓪ ꓟ ꓠꓽ ꓠꓹ ꓟ ꓐꓯ ꓟ꓿ ꓥꓪ ꓙꓲ ꓥꓪ ꓥꓪ ꓢꓲ ꓙꓲ ꓪ ꓙ ꓬꓰ ꓥꓪ꓿ ꓥꓪ ꓟ ꓐꓯ ꓟ ꓠꓽ ꓠꓹ ꓐꓯ ꓡ ꓟ ꓐꓯ ꓟ꓿ ꓮ ꓔ ꓠꓹ ꓟ ꓠꓬꓲ ꓟ ꓢꓳ ꓠꓴ꓿ ꓥꓪ ꓥꓪ ꓬꓰ꓿ ꓕꓽ ꓙꓰ ꓐꓯ ꓡ ꓕꓽ ꓙꓰ꓿ ꓮ ꓡꓳ꓿ ꓠꓬꓲ ꓟ ꓠꓹ ꓟ ꓓꓳ ꓥꓪ ꓮ ꓟꓬꓽ ꓟꓲ ꓠꓬꓲ ꓘꓴ ꓔ ꓮ ꓟꓬꓽ ꓠꓬꓲ ꓙꓳ꓿ ꓮ ꓟꓲ ꓕꓲ ꓟ ꓦꓶ꓿ ꓮ ꓛꓬ ꓮ ꓛꓬ꓿ ꓮ ꓛꓬ ꓮ ꓛꓬ ꓟꓳ ꓘꓴ ꓔ ꓥꓪ꓿ ꓮ ꓟꓲ ꓕꓲ ꓟ ꓦꓶ꓿ ꓮ ꓗꓪ ꓠꓴ ꓪꓯ ꓒꓴ ꓒ ꓟꓬꓱ ꓙꓳ ꓐꓯ ꓠꓲ ꓦꓶ ꓠꓴ ꓪ ꓡꓳ ꓘꓳ ꓡꓰ ꓬꓰ꓿ ꓮ ꓡꓲ ꓗꓹ ꓟꓳ꓿ ꓥꓪ ꓮ ꓟꓲ ꓫꓵ ꓟꓲ ꓖꓶ ꓝꓲ ꓪ ꓙꓽ ꓫꓵ ꓙꓲ ꓫꓵ ꓡꓯ꓿ ꓗꓳ ꓓꓯ ꓡ ꓥꓪ꓿ ช่วยตรวจรายละเอียดทีหนึ่งนิด ได้ครับ เดี๋ยวหมอจะตรวจหัวใจนะครับ ꓮ ꓡꓲ ꓬꓰ ꓥꓳ ꓙꓽ ꓙꓽ ꓙꓲ ꓙꓲ ꓫꓵ ꓡ꓿ เอาอีกรอบ ꓠꓴ ꓪꓯ ꓠꓬ ꓡꓳ ꓒꓴ ꓟꓬꓱ ꓙꓳ ꓐꓯ ꓠꓬꓲ ꓠꓴ ꓪ ꓘꓴ ꓗꓷ ꓐꓯ ꓠꓬꓲ ꓪ ꓔꓯ ꓡ ꓠꓬ ꓪ ꓠꓴ ꓐꓹ ꓠꓴ ꓪ ꓠꓬꓲ ꓪ ꓔꓯ ꓠꓴ ꓕꓲ ꓟꓬꓱ ꓔꓯ ꓟ ꓠꓴ ꓙꓲ ꓗꓷ ꓦ꓿ ꓠꓽ ꓐ ꓥꓪ ꓟꓬꓱ ꓟꓲ ꓠꓬꓲ ꓗꓹ ꓧꓪ ꓠꓬ꓾ ꓠꓽ ꓐ ꓥꓪ ꓟꓬꓱ ꓟꓲ ꓠꓬꓲ ꓗꓹ ꓧꓪ ꓠꓬ ꓟꓬꓱ ꓟꓲ ꓠꓬꓲ ꓗꓹ ꓧꓪ ꓠꓬ ꓥꓪ ꓟꓽ ꓫꓵ ꓧꓶ ꓕꓯ ꓥꓪ ꓟꓬꓱ ꓟꓲ ꓫꓵ ꓡꓳ꓿ ꓠꓽ ꓟ ꓫꓵ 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 ꓧꓹ ꓡꓰ ꓗꓴ ꓕ ꓟꓳ ꓟꓳ ꓦ ꓚ ꓕ ꓔꓴ ꓗꓴ ꓬꓰ꓿ ꓬꓰ ꓚ ꓡ ꓡ ꓟ ꓮ ꓚ ꓫꓵ ꓟꓳ ꓐ ꓡꓳ ꓕꓴ ꓪ꓿ ꓬꓲ ꓐꓯ ꓙ ꓥꓪ ꓟꓯ꓾ ꓬꓲ ꓐꓯ ꓙ ꓥꓪ꓿ ꓗꓳ ꓔ ꓠꓲ ꓖꓶ ꓠꓬ ꓓꓰꓽ ꓟꓴ ꓟ ꓞꓳ ꓗꓷ ꓬꓰ ꓥ꓿ ꓪ ꓦ ꓡꓱ ꓬꓰ ꓟꓽ ꓑꓯ ꓟ ꓡꓰ ꓗꓷ ꓡꓰ꓿ ꓮ ꓫꓬ ꓬꓲ ꓐꓲ ꓡ ꓠꓯꓹ ꓪꓳ꓿ ꓔꓲ ꓥꓪ ꓧꓶ ꓡꓰ ꓥ ꓓꓻ꓿ ꓥꓪ ꓫꓵ ꓫꓵ ꓥ ꓮ ꓟꓬꓱ ꓦꓲ ꓬꓰ ꓖꓪ ꓫꓬ ꓐꓯ ꓪꓴ ꓥꓪ꓿ ꓙꓽ ꓙꓽ ꓡ ꓟ ꓥ ꓠꓲ ꓟꓲ ꓬꓲ ꓬꓰ ꓮ ꓡꓳ ꓕꓯ ꓡꓯ ꓦꓲ ꓠꓬ ꓠꓽ ꓡ ꓞꓳ ꓫꓴ ꓪꓴ ꓫꓵ ꓥ ꓟ ꓢꓲ ꓠꓽ ꓬꓰ ꓫꓵ ꓫꓵ ꓦꓲ ꓠꓬ ꓟꓽ ꓓ ꓡ ꓡꓰ ꓕꓯ ꓫꓵ ꓟꓽ ꓢꓲ ꓡ ꓟꓲ ꓛꓲ ꓛꓲ ꓙꓲ ꓧꓪ ꓓ ꓡ ꓠꓬ ꓮ ꓟꓲ ꓡ꓿ ꓮ ꓪꓽ ꓚꓬꓴ ꓖꓶ ꓟ ꓡꓰ ꓓꓴ ꓢꓲ ꓡ ꓮ ꓚ ꓗꓪ ꓙ ꓗꓪ ꓠꓬꓲ ꓢ ꓪꓽ ꓟ ꓟꓳꓻ ꓗꓷ ꓘꓶꓽ ꓡꓰ ꓠꓹ꓿ ꓮ ꓫꓵ ꓐꓯ ꓐꓯ꓾ ꓮ ꓫꓵ ꓐꓯ ꓠꓴ꓿ ꓫꓵ ꓐꓯ ꓡ ꓠꓴ ꓕꓲ ꓕꓶ ꓙꓰ ꓧꓹ ꓗꓴ ꓫꓵ ꓙ ꓐꓯ ꓫꓵ꓿ ꓠꓴ ꓪꓽ ꓕꓽ ꓜꓴ ꓟꓶ ꓡꓰ ꓙꓰ ꓥ ꓠꓴ꓿ ꓟꓴ ꓟꓴ ꓬꓰ ꓮ ꓚꓬ ꓬꓰ ꓬꓰ ꓡꓳ꓿ ꓟ ꓠꓲ꓿ ꓮ ꓠꓴ ꓗꓴ ꓫꓵ ꓥꓪ ꓖꓴ ꓑ꓿ ꓕꓳ ꓡꓯ꓿ ꓮ ꓚ ꓟ ꓥꓪ ꓕꓳ ꓢ ꓘꓶꓸ ꓡꓰ ꓟ ꓟ ꓥ ꓢ ꓫꓬ ꓒ꓿ ꓬꓯꓼ꓾ ꓬꓯꓼ ꓬꓯꓼ꓿ ꓮ ꓡꓳ꓾ ꓕꓽ ꓥ ꓥ ꓕꓽ ꓟ ꓠꓬꓲ ꓟ ꓠꓯꓸ ꓟ ꓥꓪ ꓗꓴ ꓫꓵꓽ꓿ ꓗꓳ ꓠꓴ ꓟ ꓧꓳ ꓔꓱꓹ ꓠꓬ ꓥꓪ ꓙꓳ ꓑ ꓗꓴ ꓟ ꓥꓪ ꓓꓶꓽ ꓫꓸ ꓓꓳ ꓚ ꓗꓴ ꓟ ꓔꓯ ꓠꓬ ꓦ꓿ ꓠꓴ ꓠꓽ ꓫꓸ ꓓꓽ ꓝꓲ ꓟ ꓕꓲ ꓔꓳ ꓟ ꓬꓰ ꓑꓬꓽ ꓗꓴ ꓪꓴꓽ ꓡ꓿ ꓥꓪ ꓡꓲ ꓐꓯ ꓟ ꓟꓽ ꓬꓲ ꓢꓳ꓿ ꓟꓽ ꓢꓳ ꓠꓴ ꓐꓯ ꓥꓪ ꓮ ꓡꓲ ꓓꓴ ꓟꓴ ꓢꓲ ꓠꓯ ꓖꓴ ꓠꓬ ꓟꓳ ꓗꓴ ꓚꓬꓴ ꓟ ꓐꓳ ꓡꓳ ꓥꓪ꓿ ꓦ꓾ ꓮ ꓑꓴ ꓩꓯ ꓠꓽ ꓟ ꓑꓴ ꓩꓯ꓿ ꓟ ꓥ ꓠꓴ ꓦ꓿ ꓟꓴ ꓢꓲ ꓕꓲ ꓟ ꓠꓴ ꓠꓴ ꓗꓽ ꓡ ꓡ꓿ ꓠꓴ ꓒꓵꓽ ꓟꓯꓼ ꓗꓴ ꓢꓴ ꓟꓲ ꓢꓲ ꓜꓲ ꓗꓪ ꓟ ꓓꓳ ꓡ꓿ ꓠꓴ ꓗꓪ ꓚ ꓠꓴ ꓠꓴ ꓪ ꓚ꓿ ꓮ ꓔ ꓪ ꓚ ꓠꓴ ꓪ ꓚ ꓠꓴ ꓪ ꓚ ꓠꓴ ꓦ꓿ ꓡꓲ ꓘꓶꓸ ꓡꓰ ꓬꓰ꓿ ꓣꓳ ꓟ ꓫꓵ ꓫꓵ ꓥ ꓮ ꓟꓲ ꓡ ꓥ꓿ ꓗꓷ ꓡꓰ ꓗꓷ ꓡꓰ ꓟꓳ ꓪꓰ ꓕꓲ ꓗꓷ ꓟ ꓞꓹ ꓡꓰ ꓡꓳ꓿ ใครต้องการกำลังใจสูงมากนะ ꓫꓵ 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 ꓮ ꓟꓲ ꓡ ꓟꓲ ꓠꓬ ꓗꓷ ꓡꓰ ꓥꓳ ꓗꓷ ꓡꓰ ꓥꓳ꓿ ꓮ ꓐ ꓮ ꓟ ꓮ ꓐ ꓮ ꓟ ꓥ ꓟ ꓚ ꓬꓲ ꓗꓪ ꓥ ꓕꓲ ꓪꓽ ꓡꓳ ꓔꓬ ꓬꓰ꓿ ꓥꓪ ꓠꓴ ꓦꓲ ꓗꓹ ꓛ ꓥꓪ ꓠꓴ ꓮ ꓐ ꓠꓬꓲ ꓥꓪ ꓠꓲ ꓗꓷ ꓗꓹ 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 ꓗꓹ꓿ ꓮ ꓐ ꓥꓪ ꓠꓴ ꓐ ꓥꓪ ꓠꓴ ꓟ ꓟꓳ ꓥ ꓬꓰ ꓦꓲ ꓗꓹ ꓟ ꓚ ꓪ ꓥꓪ ꓕꓲ ꓪꓽ ꓡꓯ ꓡꓯ꓿ ꓥꓪ ꓞꓲ ꓠꓬꓲ ꓟꓳ ꓢ ꓡꓳ ꓔꓲ ꓟ ꓘꓴ ꓟ ꓔꓬ ꓔꓬ ꓟ ꓘꓴ ꓟ ꓔꓬ ꓟ ꓠꓯ ꓥꓪ ꓠꓴ ꓐ ꓥꓪ ꓠꓴ ꓟ ꓡ ꓚ ꓐꓰ ꓐꓯ ꓡ ꓟ ꓠꓴ ꓮ ꓐꓯ ꓮ ꓐꓯ ꓐꓯ ꓡ ꓟ ꓡ꓿ ꓬꓲ ꓢ ꓙꓬ ꓠꓬꓲ ꓫꓵꓽ ꓣꓳ ꓙꓳ꓿ ꓥꓪ ꓠꓴ ꓟ ꓡ ꓚ ꓐꓰ ꓥꓪ ꓠꓴ ꓟ ꓡ ꓚ ꓐꓰ꓿ ꓡꓳ ꓐꓯ ꓬꓰ ꓐ ꓙꓳ꓿ ꓮ ꓟ ꓮ ꓟ ꓠꓴ ꓡ ꓙꓰ ꓥ ꓡꓲ ꓠꓽ ꓗꓷ ꓡꓰ ꓮ ꓟ ꓮ ꓟ ꓮ ꓟ ꓥꓪ ꓠꓴ ꓟ ꓡ ꓙꓰ ꓥ ꓠꓽ ꓠꓲ ꓒ ꓠꓴ ꓟ ꓟꓳ ꓥ ꓡ ꓙꓰ ꓥ꓿ ꓠꓯꓸ ꓐꓯ ꓥꓪ ꓮ ꓟ ꓔꓯ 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 ꓐꓯ ꓟ ꓠꓹ ꓠꓹ ꓐꓯ ꓠꓴ ꓟꓽ ꓠꓹ ꓠꓹ꓿ ꓮ ꓟ ꓮ ꓟ ꓔꓯ ꓔꓳꓸ ꓠꓹ ꓠꓹ ꓐꓯ ꓠꓴ ꓟꓽ ꓠꓹ ꓠꓹ ꓕꓲ꓿ ꓠꓹ ꓟ ꓬꓰ ꓧꓹ ꓧꓹ ꓙꓳ꓿ ꓠꓹ ꓟ ꓐꓯ ꓟ ꓠꓹ ꓟ ꓟꓽ ꓠꓹ ꓠꓹ ꓓꓵ ꓕꓲ ꓪꓽ ꓑꓳꓸ ꓠꓴ ꓕꓲ ꓕꓽ ꓬꓰ ꓥ꓿ ꓮ ꓐꓽ ꓕꓲ ꓪꓽ ꓙꓽ ꓓꓴ ꓪ꓿ ꓮ ꓐꓽ ꓐꓯ ꓘꓶꓽ ꓔꓲ ꓠꓹ ꓠꓹ ꓥ ꓓꓴ ꓪ꓿